ꓮ ꓟꓶ ꓠꓬ ꓮ ꓟꓶ ꓕꓲ ꓠ ꓐꓼ ꓓꓯ ꓖꓶˍ ꓥꓳ ꓥ꓿ ꓮ ꓟꓶ ꓕꓲ ꓠ ꓐꓼ ꓟ ꓠꓬ ꓫꓵꓻˍ ꓟ ꓟꓸ ꓟꓲ꓾ ꓫꓵꓻˍ ꓟ ꓪꓴ-ꓢ ꓟꓸ ꓟꓲ ꓔꓯ ꓥ ꓥ ꓖꓳ ꓡꓱˍ ꓟꓲ ꓫꓵꓻˍ ꓟ ꓔꓯ ꓟꓳꓸ ꓐꓯ ꓔ ꓟ ꓪꓴ-ꓢ ꓟꓸ ꓟꓲ ꓫꓵꓻˍ ꓟ ꓬꓲ ꓚꓰ ꓐꓯ ꓡꓯ ꓥ꓿ ꓮ ꓡꓲ ꓗꓪ ꓚꓳꓹ ꓓꓳ ꓡ ꓡꓰ ꓢꓲ ꓫꓵꓻˍ ꓬꓲ ꓚꓳꓹ ꓟꓶ ꓟ ꓠꓬ ꓫꓵꓽ ꓥ ꓐꓯˍ ꓟ ꓥ꓿ ꓫꓵꓻ ꓐꓯ ꓕꓯ ꓮ ꓡꓲ ꓐꓯ ꓫꓵꓽ ꓥ꓿ ꓫꓵꓻ ꓐꓯ ꓕꓯ ꓠꓬ ꓢꓯꓼ ꓟꓬ ꓟꓽ ꓓꓯꓹ ꓙꓳ ꓥ꓿ ꓮꓸ ꓢꓯꓼ ꓟꓬ ꓟꓽ ꓙꓳ ꓡꓰ ꓕꓯ ꓠꓬ ꓫꓵꓻ ꓫꓵꓽ꓿ ꓮꓸ ꓢꓯꓼ ꓟꓬ ꓙꓳ ꓕꓯ ꓑꓳꓸ ꓠꓬ ꓟꓽ ꓫꓵꓻ ꓢꓲ ꓥ꓿ ꓠꓻ ꓔꓬ ꓥꓳ ꓟꓽ ꓥ ꓠꓬ ꓧꓪꓸ ꓟꓽ ꓛꓲ ꓓꓳꓽ ꓔꓬ ꓥꓳ ꓥ꓿ ꓪꓴꓸ ꓡꓯ ꓟꓲ ꓮꓸ ꓢꓯꓼ ꓟꓬ ꓟꓽ ꓙꓳ ꓕꓯ ꓠꓬ ꓫꓵꓻ ꓕꓱ ꓡꓱ ꓐꓯˍ ꓥ꓿ ꓮꓸ ꓢꓯꓼ ꓟꓬ ꓟꓽ ꓙꓳ ꓡꓰ ꓕꓯ ꓮ ꓡꓲ ꓗꓷ ꓡꓰ ꓫꓵꓽ ꓥ꓿ ꓫꓵꓻ ꓫꓵꓻ ꓕꓯ ꓠꓬ ꓮ ꓡꓲ ꓗꓷ ꓡꓰ ꓫꓵꓽ ꓥ꓿ ꓟꓽ ꓢꓯꓸ ꓔꓬ ꓥ꓾ ꓟꓽ ꓢꓯꓸ ꓔꓬ꓿ ꓮꓸ ꓢꓯꓼ ꓟꓬ ꓟ ꓟꓽ ꓙꓳ ꓕꓯ ꓟꓽ ꓢꓯꓸ ꓔꓬ ꓪ ꓥ꓿ ꓖꓳ ꓡꓱ ꓠꓬ ꓫꓵꓻˍ ꓟ ꓕꓱ ꓟ ꓠꓬ ꓪꓴ-ꓢ ꓔꓶ ꓙꓱꓼ ꓐꓲ ꓧꓳꓹ ꓟꓽ ꓧꓪ꓿ ꓪꓴ-ꓢ ꓔꓶ ꓙꓱꓼ ꓔꓯ ꓟꓽ ꓧꓳꓹ ꓥ꓿ ꓫꓵꓻˍ ꓟ ꓠꓬ ꓐꓯ ꓫꓵꓽ ꓥ꓿ ꓪꓴ-ꓢ ꓔꓶ ꓙꓱꓼ ꓔꓯ ꓟꓽ ꓧꓳꓹ꓿ ꓮꓸ ꓫꓵ ꓑꓶꓸ ꓓꓴ ꓟꓽ ꓧꓳꓹ ꓥ꓿ ꓪꓴ-ꓢ ꓡꓰ ꓚꓰꓼ ꓔꓯ ꓫꓵꓻ ꓠꓽ ꓟ ꓚꓰꓼ ꓓꓳ ꓫꓵꓽ ꓟꓽ ꓥ꓿ ꓪꓴ-ꓢ ꓬꓲ ꓔꓶ ꓙꓱꓼ ꓚꓰꓼ ꓔ ꓟ ꓔꓶ ꓙꓱꓼ ꓠꓬ ꓫꓵꓽ ꓥ꓿ ꓚꓰꓼ ꓔ ꓟ ꓔꓶ ꓙꓱꓼ ꓠꓬ ꓥ꓿ ꓡ ꓞꓳ ꓔꓯ ꓚꓰꓼ ꓔ ꓟ ꓔꓶ ꓙꓱꓼ꓿ ꓔꓶ ꓙꓱꓼ ꓐꓯ ꓔꓯ ꓢꓯꓸ ꓔꓬ ꓠꓽ ꓟ ꓥ ꓥ꓿ ꓢꓯꓸ ꓔꓬ ꓠꓽ ꓟ ꓬꓲ ꓓꓲꓽ ꓐꓱ ꓗꓪ ꓢꓯꓸ ꓔꓬ ꓠꓽ ꓟ꓾ ꓢꓯꓸ ꓔꓬ ꓢꓲ ꓠꓬꓲ ꓐꓱ ꓔꓯ ꓡꓳꓸ ꓠꓽ ꓟ ꓥ꓿ ꓪꓴ-ꓢ ꓔꓯ ꓣꓱꓽ ꓙ ꓠꓽ ꓟ꓾ ꓬꓲ ꓓꓲꓽ ꓐꓱ ꓔꓯ ꓙꓵꓽ ꓠꓽ ꓟ꓿ ꓬꓲ ꓪꓴ-ꓢ ꓬꓲ ꓔꓶ ꓙꓱꓼ ꓪꓴꓸ ꓡꓰ ꓔꓶ ꓔ ꓫꓵꓽ ꓥꓳ ꓥ꓿ ꓫꓵꓻ ꓝꓲ ꓐꓯ ꓫꓵꓽ ꓟꓽ ꓥ ꓥ꓿ ꓢꓯꓸ ꓔꓬ ꓝꓲ ꓐꓯ ꓫꓵꓽ ꓪꓴ-ꓢ ꓐꓯ ꓟ ꓠꓬ꓿ ꓮ ꓕꓯ ꓢꓯꓸ ꓔꓬ ꓝꓲ ꓠꓽ ꓟ ꓪꓴ-ꓢ ꓡꓰ ꓡ ꓞꓳ ꓔꓯ ꓐꓱ ꓕꓲ ꓟ ꓫꓬꓼ ꓢꓲ ꓔꓬ ꓝꓲ꓿ ꓖꓳ ꓡꓱ ꓟꓲ ꓡ ꓞꓳ ꓔꓬ ꓖꓴ ꓗꓪ ꓢꓯꓸ ꓔꓬ ꓠꓽ ꓟ ꓚꓰꓼ ꓔ ꓟ ꓡ ꓞꓳ ꓔꓬ ꓖꓴ ꓗꓪ ꓫꓵꓻˍ ꓟ ꓓꓵꓽ ꓡ ꓕꓯ ꓮ ꓡꓲ ꓗꓷ ꓡꓰꓳ꓿ ꓫꓵꓻˍ ꓟ ꓓꓵꓽ ꓡ ꓕꓯ ꓮ ꓡꓲ ꓗꓷ ꓡꓰ ꓪ꓿ ꓬꓲ ꓓꓰꓽ ꓐꓱ ꓗꓪ ꓫꓵꓻˍ ꓟ ꓓꓵꓽ ꓡ ꓕꓯ꓾ ꓡ ꓞꓳ ꓔꓬ ꓗꓪ ꓫꓵꓻˍ ꓟ ꓡ ꓕꓯ ꓢꓯꓼ ꓟꓬ ꓝꓳꓹ ꓟꓶ ꓔꓯ ꓡꓰ ꓗꓷ ꓪ꓿ ꓢꓯꓼ ꓟꓬ ꓝꓳꓹ ꓟꓶ꓾ ꓝꓳꓹ ꓟꓶ ꓪꓴ-ꓢ ꓔꓯ ꓧꓹ ꓙꓰꓳ ꓥ꓿ ꓝꓴꓲ ꓬꓰ ꓗꓷ ꓢꓴ ꓔꓯ ꓖꓼ ꓓꓳ ꓗꓷˍ ꓟꓲ ꓪꓴ-ꓢ ꓠꓬ ꓟꓽ ꓓꓳ ꓬꓰˍ ꓥ꓿ ꓐꓱ ꓠꓯꓸꓼ ꓗꓪ ꓠꓬ ꓪꓴ-ꓢ ꓔꓬ ꓖꓴ ꓥ ꓠꓬꓲ꓿ ꓮ ꓕꓯ ꓝꓴꓲ ꓬꓰ ꓔ ꓟ ꓡ ꓞꓳ ꓟꓽ ꓓꓵꓽ ꓡ ꓠꓹ ꓟ ꓡꓰ ꓗꓹ ꓘꓶꓽ ꓗꓪ ꓟꓴꓽ ꓗꓪ ꓝꓲ ꓓꓴ ꓔꓯ ꓗꓽ ꓠꓬꓲ ꓝꓲˍ ꓥ ꓥ꓿ ꓖꓳ ꓟ ꓑꓶꓸ ꓓꓴ ꓢꓯꓸ ꓔꓬ ꓟ ꓢꓲ ꓒꓽ ꓠꓬ ꓬꓲ ꓓꓲꓽ ꓐꓱ ꓗꓪ ꓔꓬ ꓝꓴꓲ ꓬꓰ ꓗꓷ ꓢꓴ ꓠꓬ ꓪ ꓙꓳ ꓓꓳ ꓙꓰ꓿ ꓗꓬ ꓓꓳ ꓙꓰ ꓟ ꓡ ꓞꓳ ꓠꓬ ꓪꓴ-ꓢ ꓔꓯ ꓧꓹ ꓙꓰꓳ ꓐꓱ ꓫꓵꓽ ꓥ꓿ ꓢꓯꓼ ꓟꓬ ꓖꓶ ꓢꓴ ꓢꓯꓼ ꓟꓬ ꓬꓲ ꓝꓳꓹ ꓟꓶ ꓪꓴ-ꓢ ꓔꓯ ꓧꓹ ꓙꓰꓳ꓿ ꓧꓹ ꓙꓰ ꓟ ꓕꓱ ꓟ ꓠꓬ ꓫꓵꓻꓳ ꓐꓱ ꓫꓵꓽ ꓥ ꓥ꓿ ꓖꓳ ꓡꓱ ꓠꓬꓲ ꓫꓵꓻˍ ꓟ ꓬꓲ ꓚꓰ ꓠꓬ ꓫꓵꓽ ꓥ꓿ ꓪꓴ-ꓢ ꓔꓯ ꓐꓰ ꓧꓹ ꓙꓰˍ ꓟ ꓥ ꓥ꓿ ꓧꓹ ꓙꓰ ꓟ ꓑꓶꓸ ꓓꓴ ꓫꓵꓻ ꓠ ꓗꓷ ꓡꓰꓳ ꓫꓵꓽ꓿ ꓟꓽ ꓧꓹ ꓙꓰ ꓐꓷˍ ꓠꓬ ꓟꓽ ꓫꓵꓻ ꓫꓵꓽ ꓥꓳ ꓥ꓿ ꓮ ꓕꓯ ꓧꓹ ꓙꓰ ꓟ ꓑꓶꓸ ꓓꓴ ꓫꓵꓻ ꓠ ꓗꓷ ꓔꓯ ꓮꓸ ꓫꓵ ꓑꓶꓸ ꓓꓴ ꓧꓹ ꓙꓰˍ ꓥ ꓐꓯ ꓔꓯ ꓫꓵꓻˍ ꓟ ꓓꓵꓽ ꓡ ꓠꓲ ꓧꓹ ꓙꓰꓳ ꓫꓵꓽ ꓥ ꓥ꓿ ꓮꓸ ꓫꓵ ꓑꓶꓸ ꓓꓴ ꓫꓵꓻˍ ꓟ ꓓꓵꓽ ꓡ ꓥ ꓐꓯ ꓔꓯ ꓝꓴꓲ ꓑꓶꓸ ꓓꓴ ꓓꓵꓽ ꓡ ꓥ ꓐꓯ ꓮꓽ ꓢꓳꓸ ꓣꓳ ꓢꓳ ꓗꓷ ꓟ ꓥ꓿ ꓝꓴꓲ ꓖꓳ ꓟ ꓡꓰ ꓫꓵꓻˍ ꓟ ꓔꓯ ꓓꓵꓽ ꓡ ꓝꓲꓳ꓿ ꓫꓵꓻˍ ꓟ ꓓꓵꓽ ꓡ ꓔꓯ ꓢꓯꓸ ꓔꓬ ꓟ ꓪꓴ-ꓢ ꓐꓰ ꓕꓲ ꓪꓺꓼ ꓔꓬ ꓟꓽ ꓠꓳ꓿ ꓪꓴ-ꓢ ꓔꓯ ꓐꓰ ꓧꓹ ꓙꓰꓳ ꓥ꓿ ꓖꓳ ꓡꓱ ꓠꓬꓲ ꓫꓵꓻ ꓟ ꓡ ꓞꓳ꓾ ꓫꓵꓻ ꓟ ꓠꓯꓸꓼ ꓗꓪ ꓓꓵꓽ ꓡꓰ ꓟ ꓡ ꓞꓳ ꓠꓬ ꓪꓴ-ꓢ ꓐꓰ ꓗꓳꓹ ꓞꓹ ꓥ ꓥ꓿ ꓣꓳ ꓟꓴꓽ ꓖꓪ ꓖꓪ ꓪꓴ-ꓢ ꓐꓰ ꓗꓳꓹ ꓞꓹ ꓥ꓾ ꓪꓴ-ꓢ ꓐꓰ ꓗꓳꓹ ꓞꓹ ꓐꓯ ꓥ꓿ ꓪꓴ-ꓢ ꓐꓰ ꓗꓳꓹ ꓞꓹ ꓥ ꓐꓯ ꓥ꓿ ꓫꓵꓻ ꓟ ꓓꓵꓽ ꓡ ꓕꓯ ꓪꓴ-ꓢ ꓐꓰ ꓗꓳꓹ ꓞꓹ꓾ ꓪꓴ-ꓢ ꓔꓯ ꓕꓲ ꓟꓽ ꓠ ꓡꓰ ꓪꓴ-ꓢ ꓐꓰ ꓧꓹ ꓙꓰ ꓠ ꓗꓷ ꓡꓰꓳ ꓥ꓿ ꓮꓸ ꓫꓵ ꓑꓶꓸ ꓓꓴ ꓫꓵꓻ ꓟ ꓓꓵꓽ ꓡ ꓕꓯ꓾ ꓫꓵꓻ ꓟ ꓙꓳ ꓡ ꓕꓯ ꓪꓴ-ꓢ ꓐꓰ ꓗꓳꓹ ꓞꓹ ꓠ ꓗꓷ ꓡꓰ꓿ ꓪꓴ-ꓢ ꓔꓯ ꓐꓰ ꓧꓹ ꓙꓰ ꓠ ꓗꓹ ꓟ ꓮꓸ ꓫꓵ ꓑꓶꓸ ꓓꓴ ꓥ꓿ ꓪꓴ-ꓢ ꓠꓬ ꓡꓰ ꓗꓹ ꓢꓲꓽ ꓫꓬ ꓡꓳ ꓥ꓿ ꓝꓴꓲ ꓠꓬ ꓡꓰ ꓗꓹ ꓟꓽ ꓢꓲꓽ ꓫꓬ ꓠꓲꓹ ꓒꓳꓹ ꓠꓲꓹ ꓙꓬ ꓥ ꓥ꓿ ꓖꓳ ꓡꓱ ꓠꓬꓲ ꓝꓴꓲ ꓙꓳ ꓢꓴ ꓫꓬꓹ ꓟ ꓠꓯꓸꓼ ꓗꓪ ꓔꓬ ꓢꓴ ꓥ꓾ ꓪꓴ-ꓢ ꓐꓰ ꓗꓳꓹ ꓞꓹ ꓥ ꓥ꓿ ꓪꓴ-ꓢ ꓔꓯ ꓕꓲ ꓟꓽ ꓠꓳ꓾ ꓪꓴ-ꓢ ꓐꓰ ꓗꓳꓹ ꓞꓹ ꓥ꓾ ꓪꓴ-ꓢ ꓐꓰ ꓗꓷ ꓞꓹ ꓥ꓿ ꓢꓯꓼ ꓟꓬ ꓢꓲ ꓒꓽ ꓔꓯ ꓐꓰ ꓗꓷ ꓞꓹ ꓥ ꓥ꓿ 1 ꓒꓲ-ꓕꓱ 1 ꓕꓱ 15 ꓝꓲ꓾ 16 ꓝꓲ꓾ ꓣꓳ ꓟ 9 ꓕꓱ 14 ꓝꓲ ꓥ꓿ ꓖꓳ ꓡꓱ ꓠꓬꓲ ꓪꓴ-ꓢ ꓒꓬꓱꓽ ꓔꓯ ꓟꓳꓻ ꓟꓽ ꓓ ꓥ꓿ ꓗꓷ ꓞꓹ ꓕꓯ ꓠꓬ ꓪꓴ-ꓢ ꓒꓬꓱꓽ ꓔꓯ ꓟꓳꓻ ꓟꓽ ꓓ꓿ ꓧꓶꓸ ꓕꓯ ꓝꓴꓲ ꓟꓽ ꓙꓳˍ ꓕꓯ ꓠꓬ ꓪꓴ-ꓢ ꓔꓯ ꓕꓯ ꓟꓲ ꓟꓳꓻ ꓔꓬ ꓫꓵꓽ ꓥ ꓥ꓿ ꓖꓳ ꓡꓱ ꓟꓲ ꓝꓴꓲ ꓙꓳ ꓡꓰ ꓕꓯ ꓪꓴ-ꓢ ꓔꓯ ꓟꓳꓻ ꓟꓽ ꓓ ꓥ꓿ ꓪꓴ-ꓢ ꓡꓰ ꓖꓼ ꓩꓴ ꓗꓷ ꓗꓸ ꓠꓯ ꓠꓬꓲꓸ ꓠꓬꓲ ꓗꓪ ꓛꓲ ꓪꓴ-ꓢ ꓐꓰ ꓗꓳꓹ ꓢ ꓥ ꓥ꓿ ꓝꓴꓲ ꓠꓯꓸꓼ ꓗꓪ ꓔꓬ ꓐꓷˍ ꓠꓬ ꓪꓴ-ꓢ ꓐꓰ ꓗꓳꓹ ꓢ ꓥ꓿ ꓖꓳ ꓡꓱ ꓠꓬꓲ ꓫꓵꓻˍ ꓟ ꓮꓸ ꓫꓵ ꓗꓪ ꓐꓰ ꓓꓳ ꓡ ꓥ꓿ ꓝꓴꓲ ꓗꓪ ꓙꓳ ꓓꓳ ꓡ ꓥ ꓥ꓿ ꓝꓴꓲ ꓟꓽ ꓙꓳ ꓠꓬ ꓫꓵꓻˍ ꓟ ꓟꓽ ꓙꓳ꓿ ꓝꓴꓲ ꓟꓽ ꓙꓳ ꓠꓬ ꓪꓴ-ꓢ ꓐꓰ ꓕꓲ ꓪꓺꓼ ꓔꓬ꓿ ꓝꓴꓲ ꓙꓳ ꓡ ꓠꓬ ꓪꓴ-ꓢ ꓐꓰ ꓔ ꓔꓬ ꓟꓽ ꓠꓳ꓿ ꓪꓴ-ꓢ ꓐꓰ ꓗꓳꓹ ꓢ꓾ ꓪꓴ-ꓢ ꓔꓯ ꓐꓰ ꓧꓹ ꓙꓳ꓿ ꓖꓳ ꓡꓱ ꓠꓬꓲ ꓝꓴꓲ ꓡꓰ ꓫꓵꓻˍ ꓟ ꓓꓳ ꓡ ꓝꓲˍ ꓥ꓿ ꓬꓲ-ꓩꓴ-ꓢꓳ 4 ꓕꓱ 18 ꓥ꓿ ꓝꓴꓲ ꓕꓱ ꓟ ꓡꓰ ꓫꓵꓻˍ ꓟ ꓓꓳ ꓡ ꓝꓲˍ ꓡꓳ꓿ ꓫꓵꓻˍ ꓟ ꓠꓬ ꓝꓴꓲ ꓪꓽ ꓒꓵꓽ ꓥ ꓡꓳ ꓕꓱ ꓡꓱ ꓐꓯˍ ꓥ꓿ ꓝꓴꓲ ꓬꓰˍ ꓟ ꓬꓲ ꓒꓵꓽ ꓠꓬ ꓫꓵꓻˍ ꓟ ꓥ ꓐꓯ ꓫꓵꓽ ꓥꓳ ꓥ꓿ ꓖꓳ ꓡꓱ ꓠꓬꓲ ꓝꓴꓲ ꓬꓰ ꓢꓴ ꓠꓬ ꓮꓽ ꓟ ꓟꓲ ꓫꓵꓻ ꓠ ꓗꓹ ꓥ ꓥ꓿ ꓝꓴꓲ ꓠꓬ ꓫꓵꓽ ꓥ ꓖꓳ ꓡꓱ ꓥ ꓠꓬ ꓪꓴ-ꓢ ꓫꓵꓻˍ ꓟ ꓓꓳ ꓡ ꓟ ꓠꓬ ꓪꓴ-ꓢ ꓕꓵꓼ ꓪꓽ ꓛꓳˍ ꓠꓬꓲ ꓫꓵꓻˍ ꓟ ꓓꓳ ꓡ ꓥ꓿ ꓟꓽ ꓥ ꓥ꓿ ꓟꓽ ꓛꓳ ꓠꓬꓲ ꓪꓴ-ꓢ ꓕꓵꓼ ꓪꓽ ꓔꓯ ꓛꓬꓻ ꓡꓰ ꓠꓬꓲ ꓫꓵꓻˍ ꓟ ꓓꓳ ꓡꓳ꓿ ꓖꓳ ꓡꓱ ꓠꓬꓲ ꓫꓵꓻˍ ꓟ ꓠꓬ ꓝꓴꓲ ꓗꓪ ꓐꓰ ꓓꓳ ꓡ ꓠꓬꓲ ꓝꓴꓲ ꓛꓬ ꓒꓵꓽ ꓕꓱ ꓡꓱ ꓐꓯ ꓫꓵꓽ ꓥ ꓥ꓿ ꓣꓳ-ꓟ 1 ꓕꓱ 32 ꓗꓪ ꓟꓲ ꓐꓯ ꓔ ꓥ ꓥ꓿ ꓬꓲ-ꓫꓲ-ꓚꓲ 18 ꓕꓱ 4 ꓝꓲꓸ ꓗꓪ ꓟꓲ ꓐꓯ ꓔ ꓥ ꓥ꓿ ꓫꓵꓻˍ ꓟ ꓔꓯ ꓙꓵꓽ ꓢꓴ ꓢꓲꓽ ꓒ ꓠꓬ ꓟ ꓥ꓾ ꓢ-ꓓꓯ ꓥ ꓥ꓿ ꓫꓵꓻˍ ꓟ ꓔꓯ ꓙꓵꓽ ꓢꓲꓽ ꓒ ꓠꓬ ꓢ-ꓓꓯ ꓥ ꓡꓳ ꓥ꓿ ꓘꓰꓽ ꓒꓵꓹ ꓢꓲꓽ ꓒ ꓕꓲ ꓟ ꓟ ꓥꓳ ꓥ꓿ ꓦꓲ-ꓐꓬꓱ 2 ꓕꓱ 14 ꓥ꓿ ꓢ-ꓓꓯ ꓠꓬ ꓫꓵꓻˍ ꓟ ꓔꓯ ꓙꓵꓽ ꓢꓴ ꓢꓲꓽ ꓒ ꓥ ꓕꓱ ꓡꓱ ꓐꓯˍ ꓥ꓿ ꓫꓵꓻˍ ꓟ ꓔꓯ ꓙꓵꓽ ꓢꓴ ꓢꓲꓽ ꓒ ꓢ-ꓓꓯ ꓥ꓿ ꓣꓳ-ꓟ 5 ꓕꓱ 14 ꓗꓪ ꓐꓯˍ ꓟ ꓠꓬ ꓝꓴꓲ ꓐꓰ ꓫꓵꓻˍ ꓟ ꓔꓯ ꓢ-ꓓꓯ ꓠꓬ ꓥ꓿ ꓠꓲꓽ ꓢ-ꓓꓯ ꓕꓱ ꓟ ꓠꓬ ꓢ-ꓓꓯ ꓠꓬ ꓝꓴꓲ ꓐꓰ ꓫꓵꓻˍ ꓟ ꓔꓯ ꓣꓱꓽ ꓢꓲ ꓟꓲ ꓠꓯ ꓡ ꓞꓳ ꓔꓯ ꓙꓵꓽ ꓔ ꓥ ꓣꓳ ꓥ꓿ ꓖꓳ ꓡꓱ ꓠꓬꓲ ꓝꓴꓲ ꓬꓰ ꓗꓷ ꓕꓲ ꓠꓬꓲ ꓗꓪ ꓚꓳ ꓢ-ꓓꓯ ꓠꓬ ꓙꓵꓽ ꓢꓴ ꓒꓬꓱꓼ ꓡꓳ ꓥ꓿ ꓮ ꓕꓯ ꓢ-ꓓꓯ ꓠꓬ ꓝꓴꓲ ꓔꓯ ꓜꓱꓽ꓾ ꓫꓵꓻˍ ꓟ ꓔꓯ ꓜꓱꓽ ꓢꓲ ꓠꓬꓲ ꓞꓳ ꓤ ꓔꓯ ꓙꓵꓽ ꓔ ꓥ ꓕꓱ ꓡꓱ ꓐꓯ ꓫꓵꓽ ꓥ꓿ ꓣꓳ-ꓟ 5 ꓕꓱ 14 ꓗꓪ ꓪꓴꓸ ꓡꓰ ꓠꓬꓲ ꓮꓽ ꓟ ꓟꓲ ꓟꓲ ꓠꓯ ꓞꓳ ꓤ ꓮꓽ ꓟ ꓟꓲ ꓫꓵꓻ ꓢꓲꓽ ꓒ ꓠꓯꓸ ꓘꓪ ꓡꓰ ꓥ ꓥ꓿ ꓫꓵꓻ ꓢꓲꓽ ꓒ ꓡꓰ ꓙꓲˍ ꓟ ꓮ ꓟꓶ ꓛꓲ ꓙꓳˍ ꓥ꓿ ꓮꓸ ꓓꓯꓽ ꓗꓪ ꓙꓳ ꓙꓲꓽ ꓩꓴ ꓡ ꓟ ꓥ꓿ ꓮꓸ ꓓꓯꓽ ꓠꓲ ꓗꓪ ꓚꓳ ꓬꓰ-ꓢꓴ ꓡꓯꓼ ꓐꓳ ꓔꓶꓸ ꓓꓴ ꓗꓪ ꓫꓬꓹ ꓗꓪ ꓛꓲ ꓥ ꓥ꓿ ꓫꓬꓹ ꓟ ꓡꓰ ꓙꓲˍ ꓟ ꓮ ꓡꓲ ꓐꓯ ꓠꓬ ꓮꓸ ꓓꓯꓽ ꓗꓪ ꓐꓰ ꓬꓰ-ꓢꓴ ꓗꓪ ꓛꓲ ꓫꓬꓹ ꓟ ꓔꓯ ꓧꓪꓸ ꓡꓰ ꓢꓴ ꓟꓽ ꓙꓳ ꓥ꓿ ꓫꓵꓻ ꓢꓲꓽ ꓒ ꓔꓯ ꓧꓪꓸ ꓡꓰ ꓢꓴ ꓟꓽ ꓙꓳ꓿ ꓟꓽ ꓫꓵ ꓫꓵ ꓪꓴ-ꓢ ꓔꓯꓹ ꓗꓪ ꓙꓰ ꓢꓴ ꓠꓬ ꓠꓬꓲꓽ ꓣꓳˍ ꓡꓯꓽ ꓥꓳ ꓥ꓿ ꓗꓷ ꓫꓵꓽ ꓡꓱ ꓗꓪ ꓬꓲ ꓪꓽ ꓠꓬ ꓫꓵꓻ ꓟꓽ ꓛꓵꓳ꓿ ꓕꓲ ꓐꓱ ꓠꓬ ꓬꓲ-ꓡꓲ-ꓬ꓾ ꓬꓲ-ꓡꓲ-ꓬ ꓐꓯ ꓢꓴ ꓙꓳ ꓥ꓾ ꓬꓲ-ꓡꓲ-ꓬ ꓐꓯ ꓢꓴ ꓙꓳ꓿ ꓮ ꓕꓱ ꓟ ꓟꓲ ꓠꓯ ꓡ ꓢꓲ ꓕꓲ ꓧꓪꓸ ꓫꓵꓻ ꓠ ꓔ ꓥ ꓐꓯ ꓢꓴ ꓡꓰ ꓙꓳ ꓥ꓿ ꓮ ꓪꓽ ꓪꓴꓸ ꓡꓰ ꓟꓸ ꓢꓴ ꓙꓳ ꓥꓳ꓾ ꓪꓴꓸ ꓡꓰ ꓒꓶꓻ ꓢꓴ ꓙꓳ ꓥꓳ꓿ ꓟꓴꓽ ꓗꓪ ꓓꓯ ꓢꓲ ꓟꓽ ꓫꓵ ꓫꓵ ꓑꓶꓸ ꓡꓰ ꓢꓴ ꓔꓬ ꓫꓵꓻ ꓠ ꓟꓽ ꓠ꓾ ꓫꓵꓻ ꓟꓽ ꓠ ꓥ꓿ ꓫꓵꓻ ꓠꓳꓸ ꓫꓵꓽ ꓗꓳ ꓓꓱꓽ ꓥ ꓠꓬ ꓟꓴꓽ ꓗꓪ ꓗꓪ ꓬꓲ ꓔꓴ ꓘꓴꓽ ꓕꓱ ꓡꓱ ꓔꓬ ꓟꓽ ꓠ ꓥ꓿ ꓮ ꓟꓶ ꓗꓪ ꓚꓳ ꓐꓯ ꓕꓽ ꓮꓽ ꓡ ꓬꓲ-ꓡꓲ-ꓬ ꓐꓴ ꓠꓽ ꓢ ꓔꓴ ꓘꓴꓽ ꓚꓲ ꓖꓽ ꓡ ꓖꓽ ꓙꓲ ꓥ꓾ 2500 ꓘꓳꓼ ꓗ ꓑꓳꓸ ꓕꓱ ꓡꓱ ꓙꓳ ꓫꓵꓽ ꓥꓳ ꓥ꓿ ꓓꓯ ꓖꓰ ꓠꓴ ꓟ ꓬꓲ ꓐꓴ ꓕꓲ ꓣꓳ ꓟ ꓐꓯ ꓧꓪ ꓠꓬ ꓠꓬꓲ ꓔꓴ ꓘꓳꓼ ꓥ ꓡꓰ ꓟꓽ ꓢꓷꓸ ꓥ꓿ ꓟꓲꓽ ꓟꓽ ꓟꓶ ꓧꓶꓸ ꓕꓯ ꓡꓰ ꓓꓯ ꓬꓰ ꓢꓴ ꓟ ꓠꓬ ꓮ ꓕꓯ ꓕꓲ ꓟꓬ ꓘꓳꓼ ꓠꓬ ꓪꓴ-ꓢ ꓔꓬ ꓗꓪ ꓔꓬ ꓠꓹ ꓟ ꓡꓽ ꓞꓳ ꓥꓳ ꓐꓯ ꓠꓬ ꓗꓳ ꓓꓱ ꓕꓲ ꓕꓲ ꓟ ꓟ ꓟꓽ ꓥ ꓫꓵꓽ꓿ ꓑꓶꓸ ꓡꓰ ꓫꓵꓽ ꓗꓳ ꓓꓱ ꓕꓲ ꓟ꓿ ꓮ ꓕꓯ ꓑꓶꓸ ꓡꓰ ꓫꓵꓽ ꓗꓳ ꓓꓱ ꓖꓳ ꓟ ꓗꓪ ꓐꓰ ꓓꓯ ꓙꓰ ꓢꓴ ꓕꓲ ꓣꓳ ꓠꓬ ꓧꓪꓽ ꓗꓳ ꓓꓱ ꓣꓳꓽ ꓡꓰ ꓐꓰ ꓕꓲ ꓟ ꓒꓬꓱꓼ ꓡ ꓢꓲ ꓕꓲ ꓧꓪꓹ ꓠꓬ ꓫꓵꓻ ꓡ ꓟꓽ ꓠ ꓫꓵꓽ꓿ ꓫꓬꓻ ꓟ ꓔꓯ ꓧꓪꓸ ꓡꓰ ꓫꓵꓽ ꓡ ꓞꓳ ꓥ ꓟ ꓑꓶꓸ ꓓꓴ꓿ ꓖꓳ ꓡꓱ ꓠꓬꓲ ꓫꓬꓻ ꓟ ꓔꓯ ꓧꓪꓸ ꓡꓰ ꓪꓴꓸ ꓔꓴ ꓢꓴ ꓠꓬ ꓬꓰ-ꓢꓴ ꓥ ꓥ꓿ ꓡꓯꓼ ꓐꓳ ꓔꓶꓸ ꓓꓴ ꓗꓪ ꓬꓰ-ꓢꓴ ꓫꓬꓻ ꓟ ꓗꓪ ꓐꓰ ꓫꓵꓻ ꓢꓲꓽ ꓒ ꓔꓯ ꓧꓪꓸ ꓡꓰ ꓢꓲ ꓠꓬꓲ ꓫꓵꓻ ꓢꓲꓽ ꓒ ꓡꓰ ꓙꓲˍ ꓟ ꓗꓪ ꓐꓰ ꓣꓳ ꓔꓯ ꓩꓴ ꓗꓷ ꓫꓵꓽ ꓥ ꓥ꓿ ꓬꓰ-ꓢꓴ ꓠꓯꓸꓼ ꓗꓪ ꓔꓬ ꓢꓴ ꓔꓯ ꓩꓴ ꓗꓷ ꓫꓵꓽ꓿ ꓠꓬꓲꓽ ꓗꓪ ꓫꓬꓻ ꓟ ꓮ ꓟꓬ ꓫꓵꓽ ꓙꓳˍ ꓢꓴ ꓣꓳ ꓐꓯ ꓗꓷ ꓥ꓾ ꓫꓬꓻ ꓟ ꓠꓬ ꓝꓴꓲ ꓪꓽ ꓒꓵꓽ ꓥꓳ ꓐꓯ ꓗꓷ ꓥ꓿ ꓖꓳ ꓡꓱ ꓠꓬ ꓫꓬꓻ ꓟ ꓮ ꓟꓬ ꓫꓵꓽ ꓙꓳˍ꓿ ꓪꓴ-ꓢ ꓡꓰ ꓮ ꓓꓯꓽ ꓔꓯ ꓠꓬ ꓠꓴ ꓢꓶꓹ ꓢꓶ ꓕꓽ ꓜꓽ ꓐꓯˍ ꓟ ꓜꓽ ꓕꓲ ꓠꓬꓲ ꓠꓬ ꓫꓬꓻ ꓥꓳ ꓕꓱ ꓡꓱ ꓐꓯ ꓔ ꓫꓵꓽ ꓥ ꓥ꓿ ꓖꓳ ꓡꓱ ꓕꓯ ꓜꓽ ꓗꓷ ꓗꓸ ꓠꓯꓸˍ ꓟꓲ 900 ꓘꓳꓼ ꓡꓰ ꓟꓽ ꓞꓲ ꓢꓯꓸ ꓠꓬꓲ ꓥ ꓥ꓾ 930 ꓘꓳꓼ ꓕꓱ ꓡꓱ ꓢꓯꓸ ꓠꓬꓲ ꓥ ꓕꓱ ꓡꓱ ꓐꓯˍ ꓥ꓿ ꓮ ꓡꓲ ꓮ ꓓꓯꓽ ꓫꓵ ꓟꓽ ꓫꓬ꓿ ꓝꓲ ꓬꓲ ꓗꓷ ꓕꓲ ꓠꓬꓲ ꓫꓵ ꓟꓽ ꓫꓵ꓿ ꓦ ꓫꓬꓹ ꓟ ꓬꓲ ꓪꓴꓸ ꓕꓲ ꓫꓵ ꓠꓬ ꓦ ꓧꓶꓸ ꓕꓲ ꓫꓵ ꓥ ꓥ꓿ ꓦ ꓕꓱ ꓟ ꓫꓬꓹ ꓟ ꓮꓸ ꓫꓵ ꓑꓶꓸ ꓓꓴ ꓥ꓿ ꓪꓴ-ꓢ ꓔꓯ ꓐꓰ ꓧꓹ ꓙꓰ ꓠꓬꓲ ꓥ ꓥ꓿ ꓮꓸ ꓫꓵ ꓑꓶꓸ ꓓꓴ ꓪꓯꓸ ꓕꓯ ꓪꓴ-ꓢ ꓠꓬ ꓢꓯꓼ ꓟꓬ ꓥ ꓫꓵ꓿ ꓮ ꓕꓯ ꓢꓯꓼ ꓟꓬ ꓕꓱ ꓟ ꓔꓯ ꓐꓰ ꓧꓹ ꓙꓰ ꓕꓽ ꓠꓬꓲ ꓫꓵꓻ ꓫꓵ꓿ ꓮ ꓕꓯ ꓞꓳ ꓤ ꓠꓯꓸꓼ ꓗꓪ ꓙꓳˍ ꓟ ꓦ ꓕꓱ ꓟ ꓠꓬ ꓪꓴ-ꓢ ꓢꓯꓼ ꓟꓵ ꓦ ꓓꓴ ꓟ ꓥ ꓫꓵ꓿ ꓮ ꓕꓯ ꓬꓲ ꓢꓯꓼ ꓟꓵ ꓦ ꓓꓴ ꓖꓶ ꓢꓴ ꓖꓳ ꓕꓲ ꓣꓳ ꓔꓯ ꓐꓰ ꓧꓹ ꓙꓰ ꓕꓯ ꓠꓬ ꓫꓵꓻ ꓕꓱ ꓡꓱ ꓐꓯ ꓫꓵ ꓥ꓿ ꓦ ꓫꓵꓽ ꓗꓷ ꓦ ꓫꓵꓽ ꓟ ꓠꓬ ꓪꓴ-ꓢ ꓔꓯ ꓐꓰ ꓧꓹ ꓙꓰꓳ ꓕꓱ ꓡꓱ ꓐꓯ ꓫꓵꓽ ꓥ ꓥ꓿ ꓬꓲ-ꓩꓴ-ꓢꓳ 2 ꓕꓱ 1 ꓝꓲꓸ ꓐꓰ 5 ꓝꓲꓸ꓿ ꓝꓴꓲ ꓠꓯꓸꓼ ꓗꓪ ꓫꓵꓽ ꓥ ꓐꓯ ꓫꓵꓽ ꓥ꓿ ꓦ ꓫꓵꓽ ꓟ ꓠꓬ ꓝꓴꓲ ꓠꓯꓸꓼ ꓗꓪ ꓫꓵꓽ ꓫꓵꓽ꓿ ꓝꓴꓲ ꓕꓱ ꓟ ꓡꓰ ꓪꓴ-ꓢ ꓔꓯ ꓐꓰ ꓧꓹ ꓙꓰ ꓝꓲ ꓟ ꓑꓶꓸ ꓓꓴ ꓦ ꓕꓱ ꓟ ꓝꓴꓲ ꓠꓯꓸꓼ ꓗꓪ ꓫꓵꓽ ꓥ ꓥ꓿ ꓖꓳ ꓡꓱ ꓠꓬꓲ ꓡ ꓞꓳ ꓝꓴꓲ ꓠꓯꓸꓼ ꓗꓪ ꓔꓬ ꓢꓴ ꓥ ꓕ ꓑꓳꓸ ꓠꓬ ꓬꓲ ꓦ ꓕꓱ ꓟ ꓫꓵꓻ ꓫꓵꓽ ꓥ ꓥ꓿ ꓮ ꓕꓯ ꓶꓼ ꓓꓳ ꓑ ꓙꓽ ꓢꓲ ꓠꓬꓲ ꓶꓼ ꓓꓳ ꓔꓯ ꓙꓲ ꓕꓯ ꓢꓲ ꓕꓲ ꓧꓪꓹ ꓢꓯꓸ ꓡꓳ ꓫꓵꓽ ꓥ ꓥ꓿ ꓮ ꓕꓯ ꓕꓲ ꓧꓪꓹ ꓫꓬꓹ ꓦꓵ ꓠ ꓗꓷ ꓬꓰ ꓟ ꓕꓱ ꓟ ꓑꓶꓸ ꓓꓴ ꓥ ꓥ꓿ ꓮ ꓕꓯ ꓪꓴ-ꓢ ꓔꓯ ꓐꓰ ꓧꓹ ꓙꓰ ꓢꓴ ꓦ ꓫꓵꓻ ꓢꓴ ꓔꓯ ꓟ ꓠꓬ ꓦ ꓪꓽ ꓠꓬꓲ ꓟ ꓒꓲꓼ ꓡꓰꓳ ꓥ꓿ ꓪꓽ ꓠꓬꓲ ꓢꓯꓼ ꓒꓲꓼ ꓡꓰꓳ꓿ ꓦ ꓗꓪ ꓪꓽ ꓠꓬꓲ ꓟ ꓟꓽ ꓙꓳ ꓡꓰꓳ ꓐꓯ ꓫꓵꓽ ꓥ꓿ ꓮ ꓡꓲ ꓐꓯ ꓠꓬ ꓪꓴ-ꓢ ꓔꓯ ꓟꓽ ꓚ ꓞꓹ ꓟ ꓑꓶꓸ ꓓꓴ꓿ ꓮ ꓕꓯ ꓪꓴ-ꓢ ꓔꓯ ꓚ ꓞꓹ ꓢꓴ ꓠꓬ ꓦ ꓕꓲ ꓒꓳꓹ ꓗꓪ ꓦ ꓢꓯꓼ ꓪꓽ ꓠꓬꓲ ꓢꓴ ꓔꓯ ꓚ ꓞꓹ ꓠꓬꓲ ꓢꓯꓸ ꓔꓬ ꓥ ꓥ꓿ ꓖꓳ ꓡꓱ ꓠꓬꓲ ꓦ ꓕꓲ ꓒꓳꓹ ꓗꓪ ꓪꓴ-ꓢ ꓔꓯ ꓐꓰ ꓧꓹ ꓙꓰꓳ꓾ ꓦ ꓕꓲ ꓒꓳꓹ ꓗꓪ ꓦ ꓢꓯꓼ ꓪꓽ ꓒꓲꓼ ꓬꓲ ꓕꓯ ꓠꓬ ꓮꓸ ꓫꓵ ꓗꓷ ꓡꓰ꓾ ꓦ ꓗꓪ ꓡꓰ ꓗꓷ ꓡꓰ꓾ ꓦ ꓗꓪ ꓫꓵꓻ ꓢꓲ ꓡꓰ ꓗꓹ ꓬꓰ ꓛꓲ ꓡꓰꓳ ꓥ꓿ ꓛꓲ ꓡꓰꓳ ꓐꓬ ꓡꓰ ꓐꓯ ꓓꓳ ꓔꓯ ꓐꓯ ꓥ꓿ ꓦ ꓕꓲ ꓒꓳꓹ ꓗꓪ ꓠꓬ ꓪꓴ-ꓢ ꓔꓯ ꓟꓽ ꓢꓷꓸ ꓡꓰꓳ ꓫꓵꓽ ꓥꓳ ꓕꓽ ꓠꓬ ꓶꓼ ꓓꓳ ꓟꓽ ꓑ ꓙꓽ ꓢꓲ ꓟꓽ ꓢꓯꓸ ꓡ ꓕ ꓑꓳꓸ ꓠꓬ ꓦ ꓕꓲ ꓒꓳꓹ ꓗꓪ ꓛꓲ ꓡꓰꓳ ꓐꓯ ꓫꓵꓽ ꓥ꓿ ꓮ ꓕꓯ ꓪꓴ-ꓢ ꓶꓻ ꓒꓬꓱꓼ ꓡꓰ ꓗꓷ ꓡꓰꓳ꓿ ꓐꓬ ꓡꓰꓳ ꓥ꓿ ꓣꓳ ꓠꓯꓸꓼ ꓗꓪ ꓙꓳˍ ꓟ ꓪꓴ-ꓢ ꓬꓲ ꓒꓬꓱꓼ ꓕꓱ ꓟ ꓠꓬꓲ ꓐꓬ ꓡꓰꓳ꓿ ꓗꓳ-ꓡꓳ-ꓫꓵ 2 ꓕꓱ 13꓾ 1 ꓕꓲ-ꓟꓳ-ꓕꓲ-ꓪꓴ 5 ꓕꓱ 6꓿ ꓝꓮꓲ ꓠꓬ ꓮꓸ ꓫꓵ ꓫꓵꓻ 930 ꓘꓳꓼ ꓗꓸ ꓠꓯꓸ ꓮꓸ ꓓꓯ ꓠꓬ ꓫꓵꓻ ꓪꓴꓸ ꓙꓳ ꓥ꓿ ꓧꓪꓽ ꓖꓳ ꓓꓱ ꓫꓵꓻ ꓟ ꓪꓴ-ꓢ ꓡꓰ ꓐꓯ ꓠꓬ ꓠꓴ ꓠꓬ ꓠꓱꓸ ꓦꓱꓽ ꓗꓪ ꓚꓳꓸ ꓑꓵꓹ ꓡ ꓠꓬꓲ ꓠꓱꓸ ꓦꓱꓽ ꓗꓪ ꓬꓲꓼ ꓙꓰ ꓠ ꓗꓹ ꓥꓳ ꓕꓱ ꓡꓱ ꓐꓯ ꓖꓶˍ ꓥ ꓮꓸ ꓓꓯ ꓔꓯ꓿ ꓪꓴꓸ ꓡꓰ ꓠꓬꓲ ꓠꓱꓸ ꓦꓱꓽ ꓗꓪ ꓬꓲꓼ ꓙꓰˍ ꓟ ꓠꓬ ꓧꓪꓽ ꓗꓳ ꓓꓱꓽ ꓫꓵꓽˍ ꓟ ꓬꓲ ꓚꓰ ꓪꓴ-ꓢ ꓕꓱ 17 ꓗꓪ ꓐꓰ 19 ꓗꓪ ꓥ꓿ ꓡꓳꓸ ꓠꓬꓲ ꓕꓯ ꓧꓪꓽ ꓗꓳ ꓓꓱꓽ ꓫꓵꓽˍ ꓟ ꓕꓱ ꓟ ꓠꓬ ꓮꓸ ꓫꓵ ꓑꓶꓸ ꓓꓴ ꓥ꓿ ꓙꓱꓽ ꓘꓶꓽ ꓥ ꓥ꓿ ꓪꓴ-ꓢ ꓡꓰ ꓙꓱꓽ ꓔ ꓫꓵꓽ꓿ ꓠꓱꓸ ꓦꓱꓽ ꓗꓪ ꓚꓴꓸ ꓒꓵꓽ ꓔ ꓠꓬꓲ ꓠꓱꓸ ꓦꓱꓽ ꓗꓪ ꓬꓲꓼ ꓙꓰ ꓠ ꓗꓹ ꓥ ꓕꓱ ꓐꓯ ꓔ ꓫꓵꓽ꓿ ꓮ ꓑꓶꓸ ꓓꓴ ꓗꓳ ꓓꓱꓽ ꓕꓱ ꓟ ꓠꓬ ꓠꓱꓸ ꓦꓱꓽ ꓗꓪ ꓬꓲꓼ ꓙꓰ ꓠ ꓗꓹ ꓫꓵꓽ ꓥ ꓥ꓿ ꓬꓲ ꓚꓰ ꓪꓴ-ꓢ ꓕꓱ 17 ꓗꓪ ꓐꓰ 19 ꓐꓯ ꓗꓷ ꓥ꓿ ꓖꓳ ꓡꓱ ꓠꓬꓲ ꓣꓳ ꓗꓳ ꓓꓱꓽ ꓕꓱ ꓟ ꓡꓵ ꓔꓬ ꓢꓯꓸ ꓔꓬ ꓟ ꓠꓬ ꓮꓸ ꓫꓵ ꓗꓪ ꓐꓰ ꓥ꓿ ꓦ ꓕꓱ ꓟ ꓗꓪ ꓐꓰ ꓥ ꓥ꓿ ꓪꓴ-ꓢ ꓡꓰ ꓢꓯꓼ ꓟꓵ ꓔ ꓟ ꓦ ꓕꓱ ꓟ ꓣꓳ ꓠꓯꓸꓼ ꓗꓪ ꓔꓬ ꓢꓰꓽ ꓟ ꓑꓶꓸ ꓓꓴ ꓥ ꓥ꓿ ꓮ ꓕꓯ ꓕꓱ ꓟ ꓓꓳ ꓙꓰ ꓕꓯ ꓮ ꓡꓲ ꓗꓷ ꓡꓰ ꓫꓵꓻ꓿ ꓖꓳ ꓡꓱ ꓠꓬꓲ ꓫꓵꓻ ꓢꓴ ꓕꓲ ꓣꓳ ꓧꓪꓽ ꓗꓳ ꓓꓱꓽ ꓫꓵꓻ ꓢꓴ ꓕꓲ ꓣꓳ ꓠꓬ ꓮ ꓡꓲ ꓗꓷ ꓡꓰ ꓫꓵꓽ ꓥ꓿ ꓦ ꓐꓰ ꓖꓳ ꓓꓱꓽ ꓮ ꓡꓲ ꓗꓷ ꓡꓰ ꓥ꓿ ꓖꓳ ꓓꓱꓽ ꓧꓹ ꓗꓷ ꓪ ꓥ꓿ ꓬꓲ ꓖꓳ ꓓꓱꓽ ꓐꓰ ꓦ ꓧꓹ ꓗꓷ ꓪ ꓐꓱ ꓫꓵꓽ ꓥ꓿ ꓦ ꓟ ꓠꓲ ꓪꓴ-ꓢ ꓔꓯ ꓙꓻ ꓡꓯꓽ ꓘꓳ ꓟꓽ ꓐ ꓡ ꓕꓯ ꓫꓵꓻ ꓐꓱ ꓫꓵꓽ꓿ ꓦ ꓪꓴ-ꓢ ꓕꓲ ꓒꓳꓹ ꓗꓪ ꓠꓬꓲ ꓫꓵꓻ ꓫꓵꓽ꓿ ꓪꓴꓸ ꓡꓰ ꓟꓲ ꓣꓳ ꓗꓳ ꓓꓱꓽ ꓠꓬ ꓠꓬꓹ ꓢꓴ ꓫꓵꓽ꓿ ꓠꓬꓹ ꓢꓴ ꓟ ꓑꓶꓸ ꓓꓴ ꓪꓴ-ꓢ ꓔꓯ ꓝꓮꓲ ꓕꓲ ꓧꓪꓹ ꓙꓵꓽ ꓠꓹ ꓟ ꓕꓲ ꓟ ꓑꓶꓸ ꓓꓴ ꓥ꓿ ꓟꓽ ꓣꓳ ꓡꓲꓸ ꓬꓯꓼ ꓢꓴ ꓫꓵꓽ꓿ ꓔꓬ ꓠꓬ ꓔꓬ ꓝꓲ ꓪꓴꓸ ꓡꓰ ꓥ ꓟꓲ ꓪꓴ-ꓢ ꓔꓯ ꓙꓻ ꓡꓯꓽ ꓘꓳ ꓟꓽ ꓠ ꓡꓰꓳ꓿ ꓮ ꓕꓯ ꓫꓵꓻ ꓐꓱ ꓫꓵꓽ ꓟ ꓔꓯ ꓮ ꓕꓯ ꓦ ꓕꓱ ꓟ ꓛꓲꓽ ꓡꓰ ꓛꓲꓽ ꓡꓰ ꓢꓲ ꓠꓬꓲ ꓣꓳ ꓠꓯꓸꓼ ꓗꓪ ꓔꓬ ꓟꓲ ꓡꓯꓼ ꓫꓵ ꓛꓲꓽ ꓡꓰ ꓢꓲ ꓠꓬꓲ ꓮ ꓡꓲ ꓟꓲ ꓪꓴ-ꓢ ꓔꓯ ꓙꓻ ꓡꓯꓽ ꓘꓳ ꓟꓽ ꓐ ꓡ ꓟ ꓦꓬꓼ ꓠꓬꓲ ꓗꓷ ꓡꓰ ꓕꓯ ꓟꓽ ꓙꓲ ꓟꓽ ꓓꓳ꓿ ꓮ ꓡꓲ ꓐꓯ ꓠꓬ ꓗꓳ ꓓꓱꓽ ꓕꓱ ꓟ ꓠꓬ ꓠꓱꓸ ꓦꓱꓽ ꓗꓳ ꓓꓱꓽ ꓥ ꓟ ꓑꓶꓸ ꓓꓴ ꓦ ꓕꓱ ꓟ ꓝꓴꓲ ꓠꓯꓸ ꓗꓳ ꓓꓱꓽ ꓕꓱ ꓟ ꓝꓴꓲ ꓠꓯꓸꓼ ꓗꓪ ꓓꓵꓽ ꓡꓰ ꓕꓯ ꓦ ꓕꓱ ꓟ ꓕꓲ ꓞꓲꓼ ꓕꓲ ꓑ ꓔꓬ ꓟꓽ ꓠꓳ꓿ ꓓꓳ ꓙꓰ ꓠ ꓗꓷ ꓡꓰ ꓪ ꓕꓯ ꓠꓬ ꓓꓳ ꓙꓰ ꓪ ꓐꓯ ꓕꓯ ꓠꓬ ꓗꓳ ꓓꓱꓽ ꓟ ꓠꓱꓸ ꓦꓱꓽ ꓙꓰ ꓫꓵꓽ꓿ ꓪ ꓟ ꓠꓲ ꓗꓳ ꓓꓱꓽ ꓫꓵꓽ ꓫꓵꓽ꓿ ꓪ ꓕꓯ ꓠꓲ ꓦ ꓕꓱ ꓟ ꓠꓲ ꓝꓮꓲ ꓕꓲ ꓧꓪꓹ ꓦ ꓡꓱ ꓡ ꓟꓽ ꓠꓳ ꓥ꓿ ꓬꓲ ꓠꓬ ꓪꓴ-ꓢ ꓢꓷꓸ ꓐꓷˍ ꓠꓬ ꓪꓴ-ꓢ ꓔꓯ ꓗꓪ ꓙꓰ꓾ ꓪꓴ-ꓢ ꓔꓯ ꓟꓽ ꓢꓷꓸ ꓐꓷˍ ꓠꓬ ꓗꓪ ꓠꓲꓽ ꓟꓵ ꓙꓰ ꓕꓯ ꓖꓳ ꓗꓪ ꓫꓸ ꓙꓵˍ ꓟ ꓡꓰ ꓥꓳ꓿ ꓕꓲ ꓧꓪꓹ ꓡꓽ ꓡ ꓢꓲ ꓪꓴ-ꓢ ꓔꓯ ꓦ ꓡꓱ ꓡ ꓟꓽ ꓠ ꓥ꓿ ꓞꓳ ꓐꓳ ꓒ ꓐꓰ ꓡ-ꓢ-ꓣꓴ ꓟꓸ ꓟꓲ ꓗꓪ ꓐꓯ ꓕꓯ ꓞꓳ ꓐꓳ ꓒ ꓟ ꓬꓲ ꓮꓽ ꓗꓶꓸ ꓡ-ꓢ-ꓣꓴ ꓕꓲ ꓛꓱꓽ ꓙꓰ ꓠꓲꓹ ꓫꓵꓸ ꓫꓵꓽ ꓙꓰ ꓟꓽ ꓠ ꓥ꓿ ꓮ ꓕꓯ ꓡ-ꓢ-ꓣꓴ ꓕꓲ ꓛꓱꓽ ꓟ ꓠꓬ ꓮꓸ ꓙꓬ ꓕꓲ ꓡꓶꓽ ꓡꓰ ꓖꓴ ꓡ ꓟ ꓠꓹ ꓥ꓿ ꓮꓽ ꓟ ꓟꓵꓽ ꓮꓽ ꓟ ꓮꓽ ꓟ ꓔꓯ ꓖꓴ ꓮꓽ ꓟ ꓮ ꓕꓯ ꓫꓵꓻ ꓧꓪ ꓔꓯ ꓖꓪ ꓕꓽ ꓡ ꓝꓲ ꓐꓯ ꓫꓵꓽ ꓥ꓿ ꓮ ꓡꓲ ꓐꓯ ꓠꓬ ꓗꓳ ꓓꓱꓽ ꓟ ꓫꓵꓻ ꓗꓷ ꓠꓬ ꓮ ꓡꓲ ꓖꓶ ꓦ ꓟ ꓠꓬ ꓔꓲ ꓖ ꓙꓰ ꓠ ꓔ ꓐꓯ ꓠꓬ꓿ ꓬ-ꓗꓴ 2 ꓕꓱ 26 ꓗꓪ ꓐꓯ ꓕꓯ ꓠꓬ ꓧꓪꓽ ꓗꓳ ꓓꓱꓽ ꓠꓬ ꓦ ꓐꓰ ꓗꓷ ꓞꓹ ꓕꓯ ꓡꓰ ꓥ ꓐꓯ ꓫꓵꓻ ꓙꓳ ꓥ꓿ ꓪꓴꓸ ꓟ ꓡꓰ ꓐꓰ ꓙꓲ ꓠꓲꓹ ꓟꓲ ꓬꓰ ꓟ ꓟꓬꓱꓽ ꓐꓰ ꓗꓳꓹ ꓞꓹ ꓠꓬ ꓫꓵꓻ ꓟ ꓙꓲ ꓠꓲꓹ ꓥ ꓐꓯ ꓫꓵꓽ ꓥ꓿ ꓢ-ꓓꓯ ꓙꓲ ꓠꓲꓹ ꓔꓯ ꓐꓯ ꓠꓬꓲ ꓫꓵꓽ ꓖꓳ ꓟ ꓠꓬ ꓢ-ꓓꓯ ꓐꓴ ꓢ-ꓓꓯ ꓙꓲ ꓟꓽ ꓙꓲ꓿ ꓮꓽ ꓘꓶꓸ ꓙꓲ ꓥ ꓥ꓿ ꓬꓰ-ꓢꓴ ꓔꓯ ꓡ ꓘꓶꓸ ꓙꓲ ꓫꓵꓽ ꓙꓲ ꓥ ꓟꓲ ꓟꓽ ꓛꓳ꓿ ꓬꓰ ꓟ ꓟꓲꓽ ꓟꓽ ꓙꓳ꓿ ꓟꓽ ꓬꓰ ꓙꓲ ꓟ ꓬꓲ ꓟꓽ ꓬꓰ ꓓꓳ ꓡ ꓥ꓿ ꓟꓽ ꓬꓰ ꓓꓳ ꓡ ꓔꓯ ꓙꓲ ꓠꓲꓹ ꓖꓳ ꓟ ꓣꓱꓽ ꓬꓯꓼ ꓖꓳ ꓟꓽ ꓙꓳ ꓫꓵꓽ꓿ ꓮ ꓕꓯ ꓬꓳ-ꓦ ꓡꓱ ꓢꓴ ꓐꓴ ꓟꓲ ꓙꓲ ꓡꓳ ꓐꓯ ꓢꓲ ꓠꓬꓲ ꓙꓲ ꓟ ꓟꓬꓱꓽ ꓮꓸ ꓫꓵ ꓟꓲ ꓟꓽ ꓬꓰ ꓔꓬ ꓐꓷ ꓠꓬ ꓠꓴ ꓙꓲ ꓟ ꓮꓸ ꓫꓵ ꓟꓲ ꓟꓽ ꓬꓰ ꓟꓳꓸ ꓖꓶ ꓔꓬ ꓐꓷ ꓠꓬ ꓫꓵꓻ ꓞꓹ ꓫꓵꓽ ꓥ ꓠꓴ ꓥ꓿ ꓮ ꓕꓯ ꓗꓳ ꓓꓱꓽ ꓕꓯ ꓟ ꓔꓯ ꓔꓱꓹ ꓠꓬꓲ ꓫꓵꓻ ꓫꓵꓽ ꓔꓲ ꓣꓳ ꓟ ꓗꓳ ꓓꓱꓽ ꓟ ꓮ ꓡꓲ ꓗꓪ ꓗꓷ ꓔ ꓠꓬ ꓗꓪ ꓙꓳ ꓓꓴ ꓟ ꓠꓯꓹ ꓡꓲ ꓬꓲ ꓟꓽ ꓗꓴꓸ ꓥ ꓡꓱ ꓟꓽ ꓗꓴꓸ꓿ ꓡꓱ ꓗꓴꓸ ꓟ ꓙꓵꓽ ꓠꓬ ꓦ ꓗꓪ ꓙꓳ ꓥ ꓥ꓿ ꓮ ꓕꓯ ꓪꓴ-ꓢ ꓡꓰ ꓮ ꓓꓯ ꓐꓰ ꓪꓽ ꓔꓯ ꓙꓲ ꓟ ꓐꓰ ꓥꓶ ꓟ ꓔꓯ ꓐꓱ ꓗꓪ ꓟ ꓢꓶꓹ ꓢꓶ ꓕꓽ ꓜꓽ ꓖꓳ ꓕꓲ ꓠꓬꓲ ꓠꓬ ꓫꓬꓹ ꓥꓳ ꓐꓯ ꓗꓷ ꓟ ꓠꓬ ꓗꓳ ꓓꓱꓽ ꓫꓵꓹ ꓫꓵꓽ ꓟꓽ ꓥ ꓥ꓿ ꓖꓳ ꓡꓯ ꓟꓲ ꓢꓶꓹ ꓢꓶ ꓜꓽ ꓗꓷ ꓟ ꓑꓶꓸ ꓓꓴ 930 ꓘꓳꓼ ꓕꓯ ꓠꓬ ꓫꓵꓻ ꓠ ꓗꓷ ꓡꓰꓳ ꓥ꓿ ꓬꓲ ꓗꓳ ꓓꓱꓽ ꓕꓱ ꓟ ꓫꓵꓻ ꓠ ꓗꓷ ꓡꓰꓳ꓿ ꓦ ꓧꓶꓸ ꓕꓯ ꓫꓬꓹ ꓖꓳ ꓟ ꓗꓸ ꓠꓯ ꓦ ꓫꓵꓽ ꓟ ꓠꓬ ꓬꓲ ꓓꓵꓽ ꓐꓱ ꓚꓬ ꓫꓵꓻ ꓥ꓿ ꓬꓲ ꓓꓵꓽ ꓐꓱ ꓔꓯꓹ ꓕꓯ ꓡꓰ ꓫꓵꓻ ꓐꓯ ꓫꓵꓽ ꓥ꓿ ꓮ ꓟꓯ ꓪꓴ-ꓢ ꓔꓯ ꓧꓹ ꓙꓰ ꓠ ꓗꓷ ꓡꓰ ꓫꓵꓽ꓿ ꓖꓳ ꓡꓯ ꓟꓲ ꓖꓳ ꓗꓸ ꓠꓯ 930 ꓘꓳꓼ ꓕꓯ ꓬꓲ ꓗꓳ ꓓꓱꓽ ꓟꓲ ꓫꓵꓻ ꓟꓲ ꓠꓯ ꓗꓪ ꓬꓲꓼ ꓙꓰꓳ꓿ ꓕꓱ ꓟ ꓠꓬ ꓝꓴꓲ ꓪꓽ ꓒꓵꓽ ꓥ ꓥ꓿ ꓣꓳ-ꓟ 8 ꓕꓱ 10 ꓝꓲ ꓧꓪꓽ ꓗꓳ ꓓꓱꓽ ꓫꓵꓽ ꓟ ꓠꓬ ꓝꓴꓲ ꓑꓶꓸ ꓓꓴ ꓥ ꓕꓱ ꓡꓱ ꓐꓯˍ ꓥ꓿ ꓕꓲ-ꓡꓲ 15 ꓕꓱ 26 ꓗꓪ ꓟꓲ ꓐꓯ ꓔ ꓥ ꓥ꓿ ꓮ ꓟꓶ ꓕꓲ ꓫꓵꓻ ꓙꓳˍ ꓢꓲꓽ ꓥ ꓥ꓿ ꓦ ꓖꓶ ꓫꓵꓻ ꓗꓷꓳ꓾ ꓗꓳ ꓓꓱꓽ ꓖꓶ ꓫꓵꓻ ꓗꓷꓳ꓾ ꓪꓴ-ꓢ ꓔꓯ ꓟꓲ ꓧꓹ ꓙꓰꓳ꓾ ꓧꓪꓽ ꓗꓳ ꓓꓱꓽ ꓔꓯ ꓟꓲ ꓧꓹ ꓙꓰꓳ꓿ ꓮ ꓟꓶ ꓡꓯꓸ ꓫꓵꓽ ꓕꓲ ꓟ ꓙꓳˍ꓿ ꓕꓲ ꓞꓲꓼ ꓕꓲ ꓑ ꓫꓬꓹ ꓟ ꓥ꓿ ꓕꓲ ꓞꓲꓼ ꓕꓲ ꓑ ꓫꓬꓹ ꓟ꓿ ꓙꓲ-ꓢꓴ ꓔꓯ ꓟꓽ ꓙꓲ-ꓢꓴ ꓥ꓾ ꓬꓰ-ꓢꓴ ꓔꓯ ꓟꓽ ꓙꓲ-ꓢꓴ ꓠꓬ ꓕꓲ ꓞꓲꓼ ꓕꓲ ꓑ ꓫꓬꓹ ꓥ ꓥ꓿ ꓟꓽ ꓫꓵ ꓠꓹ ꓟ ꓪꓴ-ꓢ ꓡꓰ ꓬꓲ ꓤ ꓔꓲꓸ ꓖꓶ ꓡ ꓟ ꓑꓶꓸ ꓓꓴ ꓙꓲ-ꓢꓴ ꓔꓯ ꓟꓽ ꓙꓲ ꓠꓬ ꓕꓲ ꓞꓲꓼ ꓕꓲ ꓑ ꓫꓬꓼ ꓥ ꓥ꓿ ꓝꓴꓲ ꓗꓪ ꓐꓰ ꓪꓴꓽ ꓓꓰˍ ꓟ ꓝꓴꓲ ꓠꓬ ꓫꓵꓽ ꓥ ꓐꓯ ꓔ꓿ ꓟꓽ ꓙꓲˍ ꓟ ꓝꓴꓲ ꓥ ꓓꓴ ꓥ꓿ ꓝꓴꓲ ꓥ ꓔ ꓑꓳꓸ ꓕꓯꓽ ꓢꓴ ꓪꓴꓽ ꓓꓰˍ ꓟ ꓠꓬ ꓬꓰ-ꓢꓴ ꓔꓯ ꓟꓽ ꓙꓲˍ ꓟ ꓝꓴꓲ꓾ ꓬꓰ-ꓢꓴ ꓔꓯ ꓟꓽ ꓘꓳ ꓣꓴˍ ꓟ ꓝꓴꓲ꓿ ꓮꓽ ꓘꓶꓸ ꓪꓴꓽ ꓓꓰˍ ꓟ ꓝꓴꓲ ꓥ ꓓꓴ ꓥ꓿ ꓔꓯ ꓝꓴꓲ ꓕꓲ ꓟ ꓗꓪ ꓐꓰ ꓛꓬꓼ ꓟꓵꓽ ꓗꓪ ꓙꓰ ꓠ ꓗꓹ ꓥ ꓥ꓿ ꓟ-ꓕꓲ 10 ꓕꓱ 28꓿ ꓫꓵꓻ ꓟꓽ ꓗꓴꓸ ꓟ ꓮꓸ ꓔꓳꓸ ꓗꓪ ꓫꓸ ꓙꓵˍ ꓥꓳ ꓕꓱ ꓡꓱ ꓐꓯˍ ꓥ꓿ ꓛꓬꓼ ꓟꓵꓽ ꓗꓪ ꓫꓸ ꓙꓵˍ ꓟ ꓔꓯ ꓐꓯˍ ꓥ ꓥ꓿ ꓕꓲ ꓞꓲꓼ ꓕꓲ ꓑ ꓫꓵꓻˍ ꓟ ꓥ ꓡꓳ꓿ ꓛꓬꓼ ꓟꓵꓽ ꓗꓪ ꓫꓸ ꓙꓵˍ ꓟ ꓬꓰ-ꓢꓴ ꓔꓯ ꓟꓽ ꓙꓲ ꓟ ꓑꓶꓸ ꓓꓴ ꓛꓬꓼ ꓟꓵꓽ ꓗꓪ ꓙꓰ ꓠ ꓗꓷ ꓡꓰ ꓟ ꓠꓬ ꓕꓲ ꓞꓲꓼ ꓕꓲ ꓑ ꓫꓵꓻˍ ꓟ ꓥ ꓐꓯ ꓥ꓿ ꓮ ꓡꓲ ꓐꓯ ꓠꓬ ꓛꓬꓼ ꓟꓵꓽ ꓗꓪ ꓠꓬ ꓕꓲ ꓞꓲꓼ ꓕꓲ ꓑ ꓔꓬ ꓠ ꓗꓹ ꓫꓵꓽ ꓓꓳ ꓡ ꓟꓽ ꓠ ꓪꓽ ꓫꓵꓽ꓿ ꓮ ꓕꓯ ꓛꓬꓼ ꓟꓵꓽ ꓗꓪ ꓕꓲ ꓞꓲꓼ ꓕꓲ ꓑ ꓫꓸ ꓙꓵˍ ꓟ ꓠꓬ ꓦ ꓖꓶ ꓙꓳ ꓖꓳ ꓓꓱꓽ ꓖꓶ ꓙꓳˍ ꓥ ꓥ꓿ ꓬꓲ ꓐꓴ ꓕꓲ ꓟ ꓫꓵꓻˍ ꓟ ꓠꓬ ꓦ ꓫꓵꓻ ꓔꓯ ꓦ ꓕꓲ ꓟ ꓢꓯꓼ ꓐꓽ ꓡꓰꓳ꓿ ꓪꓴ-ꓢ ꓔꓯ ꓙꓻ ꓡꓯꓽ ꓘꓳ ꓟꓽ ꓐ ꓡ꓿ ꓠꓬꓲꓽ ꓫꓵꓽ ꓕꓲ ꓫꓵꓽ ꓫꓵꓻˍ ꓟ ꓠꓬ ꓖꓳ ꓓꓱꓽ ꓦ ꓐꓰ ꓖꓳ ꓓꓱꓽ ꓧꓹ ꓡꓯꓽ ꓘꓳ ꓗꓷꓳ꓿ ꓮ ꓟꓲ ꓢ ꓫꓵꓽ ꓕꓲ ꓫꓵꓽ ꓫꓵꓻˍ ꓟ ꓠꓬ ꓦ ꓖꓶ ꓙꓳ ꓖꓳ ꓓꓱꓽ ꓖꓶ ꓙꓳ꓿ ꓕꓲ ꓟ ꓠꓬ ꓢꓯꓸ ꓡ ꓗꓸ ꓠꓯꓸ ꓢꓲ ꓥ ꓥ꓿ ꓬꓰ-ꓢꓴ ꓡ ꓗꓸ ꓠꓯꓸ꓾ ꓫꓵꓻ ꓢꓴ ꓐꓴ ꓢꓯꓸ ꓡ ꓗꓸ ꓠꓯꓸ꓾ ꓢꓯꓸ ꓔꓬ ꓢꓴ ꓐꓴ ꓖꓳ ꓓꓱꓽ ꓬꓲ ꓫꓵꓼ ꓑꓶꓸ ꓡꓰ ꓗꓸ ꓠꓯꓸ ꓛꓬꓼ ꓟꓵꓽ ꓗꓪ ꓙꓰˍ ꓥ꓿ ꓮ ꓡꓲ ꓕꓲ ꓜꓴꓻ ꓟ ꓙꓰˍ ꓐꓯ ꓕꓯ ꓙꓲ-ꓢꓴ ꓔꓯ ꓟꓽ ꓙꓲ ꓢꓴ ꓕꓲ ꓜꓴꓻ ꓟ ꓛꓬꓼ ꓟꓵꓽ ꓗꓪ ꓙꓰˍ ꓥꓳ꓿ ꓢꓯꓸ ꓡ꓾ ꓙꓲ-ꓢꓴ ꓢꓯꓸ ꓡ꓿ ꓮ ꓡꓲ ꓕꓲ ꓟ ꓟꓸ ꓟꓲ ꓗꓪ ꓬꓳ-ꓦ 5 ꓕꓱ 29 ꓢꓯꓸ ꓡ꓾ ꓙꓲ-ꓢꓴ ꓡꓰ ꓢꓯꓸ ꓡ꓾ ꓟꓽ ꓙꓲ-ꓢꓴ ꓡꓰ ꓢꓯꓸ ꓡ ꓥ꓿ ꓖꓳ ꓡꓱ ꓠꓬ ꓞꓳ ꓥꓶ ꓞꓳ ꓙꓲ ꓬꓰ-ꓢꓴ ꓡ ꓕꓯ ꓠꓬ ꓢꓯꓸ ꓡ ꓥꓳ꓿ ꓬꓰ-ꓢꓴ ꓢꓯꓼ ꓑ ꓙꓽˍ ꓕꓯ ꓡꓲꓽ ꓜꓴ ꓗꓪ ꓔꓬ ꓟ ꓮꓽ ꓙꓵ ꓢꓯꓸ ꓡ ꓥꓳ ꓕꓱ ꓡꓱ ꓐꓯ ꓫꓵꓽ ꓥ꓿ ꓖꓳ ꓡꓱ ꓟꓲ ꓘꓳ ꓣꓴ ꓟꓶˍ ꓟ ꓠꓬ ꓟꓽ ꓫꓱꓸ ꓡꓯꓽ ꓘꓳ ꓡꓰꓳ꓿ ꓢꓯꓸ ꓡ ꓗꓸ ꓠꓯꓸ ꓟꓽ ꓫꓱꓸ ꓡꓯꓽ ꓘꓳ ꓡꓰꓳ꓿ ꓦ ꓡꓱ ꓢꓴ ꓖꓳ ꓐꓯ ꓠꓬ ꓙꓲ-ꓢꓴ ꓒꓬꓱꓽ ꓑꓶꓸ ꓡꓰ ꓐꓬꓱꓼ ꓡꓱꓼ ꓒꓬꓱꓽ ꓑꓶꓸ ꓡꓰ ꓥ꓿ ꓟꓽ ꓦ ꓡꓱ ꓢꓴ ꓐꓯ ꓠꓬ ꓠꓯꓸ ꓓꓴ ꓘꓰꓽ ꓚꓳꓹ ꓗꓷ ꓡꓰ ꓟꓽ ꓢꓷꓸ ꓥ꓿ ꓟꓽ ꓐꓲ ꓫꓵꓽ ꓖꓳ ꓓꓱ ꓠꓯꓸ ꓠꓯꓸ ꓔꓳꓸ ꓫꓵꓽ ꓖꓳ ꓓꓱ ꓗꓷ ꓡꓰ ꓟꓽ ꓢꓷꓸ ꓥ꓿ ꓮ ꓡꓲ ꓐꓯ ꓠꓬ ꓟꓽ ꓦ ꓡꓱ ꓢꓴ ꓟꓶˍ ꓟ ꓖꓳ ꓓꓱ ꓠꓬ ꓛꓬꓼ ꓟꓵꓽ ꓗꓪ ꓙꓰ ꓠꓹ ꓟ ꓖꓳ ꓓꓱ ꓕꓲ ꓐꓯ ꓫꓸ ꓙꓵ ꓖꓳ ꓓꓱ꓿ ꓮ ꓕꓯ ꓖꓳ ꓓꓱ ꓖꓳ ꓟ ꓡꓱꓸ ꓩꓴ ꓟꓽ ꓠꓺ ꓫꓵꓽ꓿ ꓦꓴ ꓔꓷꓹ ꓖꓶ ꓜꓽ ꓠꓬꓲ ꓣꓳ ꓥ꓿ ꓫꓵꓻ ꓟꓽ ꓫꓵ ꓡ ꓙꓳ ꓮꓸ ꓔꓳꓸ ꓛꓳ ꓠꓬꓲ ꓙꓳ ꓐꓯ ꓕꓯ ꓪꓴꓸ ꓡꓰ ꓬꓰ ꓓꓴ ꓗꓳ ꓓꓱ ꓕꓲ ꓩꓴꓸ ꓟ ꓥꓪ ꓣꓳ ꓥ꓿ ꓪꓴ-ꓢ ꓡꓰ ꓙꓽ ꓖꓶ ꓔ ꓟ ꓦ ꓡꓱ ꓢꓴ ꓗꓳ ꓓꓱ ꓕꓲ ꓩꓴꓸ ꓟ ꓟꓽ ꓥ ꓥ꓿ ꓪꓴꓸ ꓡꓰ ꓠꓬꓲ ꓕꓲ ꓞꓲꓼ ꓕꓲ ꓑ ꓫꓬꓼ ꓟ ꓕꓱ ꓟ ꓠꓬ ꓠꓬꓲꓽ ꓧꓪꓸ ꓕꓲ ꓧꓪꓸ ꓫꓬꓼ ꓟ ꓕꓱ ꓡꓱ ꓟꓲ ꓐꓯˍ ꓥ ꓥ꓿ ꓢꓲꓽ ꓫꓬ ꓔꓳ ꓗꓪ ꓠꓬꓲꓽ ꓧꓪꓹ ꓕꓲ ꓧꓪꓹ ꓫꓬꓼ ꓟ ꓕꓱ ꓡꓱ ꓐꓯˍ ꓫꓵ꓿ ꓮ ꓟ ꓠꓬ ꓮꓸ ꓔꓳ ꓛꓬꓼ ꓟꓵꓽ ꓗꓪ ꓫꓬꓼ ꓟ ꓪꓴ-ꓢ ꓔꓯ ꓕꓲ ꓞꓲꓼ ꓧꓹ ꓙꓰˍ ꓟ ꓕꓱ ꓟ ꓔꓯ ꓐꓯˍ ꓥ ꓥ꓿ ꓟꓴ ꓖꓶ ꓓꓴ ꓠꓬꓲꓽ ꓞꓲ ꓕꓱ ꓞꓲ ꓡꓲ ꓞꓲ ꓥꓪꓽ ꓣꓱꓽ ꓡꓯ ꓥ꓿ ꓖꓳ ꓡꓱ ꓠꓬꓲ ꓠꓬꓲꓽ ꓧꓪꓸ ꓕꓲ ꓧꓪꓸ ꓫꓬꓼ ꓟ ꓠꓬ ꓮꓸ ꓔꓳ ꓬꓲꓻ ꓡꓴꓽ ꓐꓱꓻ ꓗꓪ ꓥꓳ꓾ ꓫꓵꓻ ꓟꓵꓽ ꓡꓱꓸ ꓖꓪ ꓙꓰˍ ꓥꓳ꓾ ꓟꓸ ꓟꓲ ꓟꓵꓽ ꓡꓱꓸ ꓖꓪ ꓙꓰˍ ꓥꓳ꓾ ꓫꓵꓻ ꓢꓴ ꓬꓰ-ꓢꓴ ꓔꓯ ꓟꓽ ꓢꓷꓸ ꓢꓴ ꓮꓽ ꓙꓵˍ ꓟꓲ ꓖꓪ ꓙꓰˍ ꓥꓳ꓾ ꓬꓰ-ꓢꓴ ꓔꓯ ꓟꓽ ꓙꓲ ꓢꓴ ꓮꓽ ꓙꓵˍ ꓟꓲ ꓖꓳ ꓕꓲ ꓖꓼ ꓙꓰˍ ꓥꓳ꓾ ꓠꓲꓽˍ ꓟꓲ ꓖꓳ ꓗꓪ ꓔꓬ ꓥꓳ꓿ ꓮ ꓕꓯ ꓕꓱ ꓡꓱ ꓖꓳ ꓑꓳꓸ ꓠꓬ ꓟꓲ ꓠꓯ ꓕꓱ ꓟ ꓔꓯ ꓟꓽ ꓫꓱꓸ ꓥ꓿ ꓟꓲ ꓠꓯ ꓕꓱ ꓟ ꓗꓪ ꓠꓬ ꓡꓽ ꓞꓳ ꓡꓲ ꓔꓬ ꓠꓲꓽ ꓡꓲ ꓔꓬ ꓥ꓿ ꓝꓴꓲ ꓡꓰ ꓕꓲ ꓗꓪ ꓙꓳ꓾ ꓫꓵꓻˍ ꓟ ꓡꓰ ꓕꓲ ꓗꓪ ꓙꓳ꓾ ꓥꓶˍ ꓟ ꓡꓰ ꓕꓲ ꓗꓪ ꓙꓳ꓾ ꓛꓲꓽ ꓡꓰ ꓐꓬ ꓡꓰˍ ꓟ ꓡꓰ ꓕꓲ ꓗꓪ ꓙꓳ꓿ ꓡꓯ ꓟꓲ ꓬꓰ-ꓢꓴ ꓡꓽ ꓗꓷ ꓗꓸ ꓠꓯꓸ ꓠꓬ ꓬꓲ ꓔꓯ ꓙꓲ-ꓢꓴ ꓐꓰ ꓟꓽ ꓙꓲ-ꓢꓴ ꓔꓯ ꓐꓱ ꓗꓷ ꓗꓸ ꓠꓯꓸ ꓠꓬ ꓬꓲ ꓔꓯ ꓙꓲ-ꓢꓴ ꓐꓴˍ ꓡꓰ ꓕꓲ ꓟꓵꓽ ꓗꓪ ꓙꓰ꓾ ꓢꓯꓼ ꓟꓬ ꓟꓶ ꓢꓴ ꓐꓴˍ ꓡꓰ ꓕꓲ ꓟꓵꓽ ꓗꓪ ꓙꓰ꓿ ꓟꓴꓽ ꓗꓪ ꓬꓲ ꓫꓵꓼ ꓟꓲ ꓠꓯꓹ ꓫꓵꓼ ꓐꓯˍ ꓥꓳ ꓥ ꓕꓱ ꓟ ꓠꓬ ꓦ ꓡꓱ ꓢꓴ ꓐꓱ ꓶ ꓙꓽ ꓖꓶ ꓔ ꓟ ꓟꓵꓽ꓾ ꓫꓵꓻ ꓟꓽ ꓗꓴꓸ ꓟ ꓟꓵꓽ꓿ ꓦ ꓡꓯ ꓟꓲ ꓖꓳ ꓗꓪ ꓟꓽ ꓙꓲ-ꓢꓴ ꓥ ꓔ ꓑꓳꓸ ꓠꓬ ꓮꓸ ꓔꓳꓸ ꓛꓬꓼ ꓟꓵꓽ ꓥ ꓠꓬ ꓮꓸ ꓔꓳꓸ ꓡꓳ ꓐ ꓗꓪ ꓙꓰˍ ꓥꓳ꓾ ꓠꓬꓲꓽ ꓧꓪꓸ ꓕꓲ ꓧꓪꓸ ꓫꓵꓽˍ ꓥꓳ꓿ ꓖꓳ ꓟ ꓠꓬ ꓠꓲꓽ ꓖꓶ ꓗꓪ ꓔꓬ ꓥꓳ꓿ ꓬꓰ-ꓢꓴ ꓔꓯ ꓟꓽ ꓙꓲ-ꓢꓴ ꓥ ꓔ ꓑꓳꓸˍ ꓟꓲ ꓗꓪ ꓔꓬ ꓥꓳ꓿ ꓝꓴꓲˍ ꓟꓲ ꓫꓵꓻˍ ꓟ ꓟꓲ ꓥꓶˍ ꓟ ꓟꓲ ꓮ ꓡꓲ ꓫꓵꓽˍ ꓟꓲ ꓟꓽ ꓙꓲ ꓟ ꓥ ꓔ ꓑꓳꓸ ꓖꓳ ꓗꓪ ꓔꓬ ꓥꓳ꓿ ꓖꓳ ꓗꓪ ꓚꓳꓹ ꓓꓳ ꓡ ꓟꓽ ꓓ ꓪ ꓥ꓿ ꓐꓱ ꓗꓷ ꓐꓱ ꓫꓵꓽ ꓖꓳ ꓕꓯ ꓠꓬ ꓮ ꓕꓯ ꓡꓳꓹ ꓬꓰ ꓖꓴ ꓟꓽ ꓙꓳ ꓥ꓿ ꓮ ꓕꓯ ꓟꓲ ꓬꓲ ꓕꓲ ꓡꓬꓼ ꓖꓳ ꓡꓱ ꓗꓹ ꓫꓵꓽ꓿ ꓮ ꓕꓯ ꓪꓴ-ꓢ ꓐꓰ ꓔꓬ ꓢꓴ ꓟꓲ ꓮ ꓕꓯ ꓟꓲ ꓪꓴ-ꓢ ꓐꓰ ꓔꓬ꓾ ꓠꓲꓽ ꓐꓰ ꓔꓬ ꓢꓴ ꓟꓲ ꓮ ꓕꓯ ꓟꓲ ꓠꓲꓽ ꓐꓰ ꓔꓬ꓿ ꓕꓱ ꓡꓱ ꓗꓷ ꓡꓰ ꓫꓵꓽ ꓥ ꓥ꓿ ꓠꓬꓲ ꓠꓬꓲ ꓓꓴ ꓙꓳ꓿ ꓮ ꓟ ꓥ ꓟꓽ ꓥ ꓟ ꓣꓳ ꓟꓽ ꓢꓷꓸ ꓥ ꓟꓸ ꓟꓲ ꓗꓪ ꓟꓽ ꓐꓯ ꓔ ꓟꓽ ꓑꓶꓸ ꓓꓴ꓿ ꓕꓲ ꓐꓱ ꓐꓯ ꓔꓬ ꓟ ꓠꓬ ꓢ-ꓓꓯ ꓕꓱ ꓟ ꓠꓬ ꓬꓲ ꓪꓴꓸ ꓕꓯ ꓠꓬ ꓗꓳ ꓓꓱꓽ ꓙꓳˍ ꓙꓳ꓿ ꓬꓲ ꓗꓳ ꓓꓱꓽ ꓟ ꓙꓳ ꓟꓴ ꓗꓪ ꓪꓴ-ꓢ ꓡꓰ ꓟꓴ ꓗꓪ ꓟꓲ ꓠꓯ ꓚꓬꓹ ꓕꓯ ꓬꓲ ꓚꓬꓹ ꓪꓴꓸ ꓕꓲ ꓕꓱ ꓪ ꓥ꓿ ꓪꓴꓸ ꓠꓯ ꓞꓲꓹ ꓠꓯ ꓕꓳꓽ ꓟ ꓠꓬ ꓪꓴꓸ ꓟ ꓢ-ꓓꓯ ꓡꓰ ꓙꓳˍ ꓙꓳ꓿ ꓮ ꓟꓶ ꓠꓽ ꓢ-ꓓꓯ ꓟꓸ ꓬꓲ ꓦ ꓓꓰꓽ ꓗꓷ ꓡꓰ ꓙꓳ ꓕꓲ ꓕꓲ ꓐꓯ ꓠꓬ ꓢꓴ ꓡꓰ ꓙꓳ ꓖꓳ ꓡꓯ ꓟꓲ ꓟꓸ ꓟꓲ ꓔꓯ ꓔꓯ ꓕꓽ ꓠꓬ ꓟꓽ ꓫꓱꓸ ꓟꓽ ꓧꓳꓹ ꓔ ꓠꓬ꓿ ꓮ ꓡꓲ ꓐꓯ ꓠꓬ ꓟꓸ ꓟꓲ ꓗꓪ ꓠꓬ ꓠꓲꓽ ꓧꓶꓸ ꓠꓲꓽ ꓔꓯ ꓚꓰꓼ ꓔ ꓫꓵꓽ ꓥ ꓟꓴꓽ ꓗꓪ ꓝꓲ ꓓꓴ ꓐꓴ ꓔꓯ ꓚꓰꓼ ꓔ ꓫꓵꓽ ꓪꓴ-ꓢ ꓡꓰ꓿ ꓪꓴ-ꓢ ꓡꓰ ꓚꓰꓼ ꓔ ꓕꓯ ꓟꓴꓽ ꓗꓪ ꓝꓲ ꓓꓴ ꓐꓴ ꓔꓯ ꓠꓬ ꓗꓳ ꓓꓱꓽ ꓟꓽ ꓖꓶ ꓔ ꓦ ꓥ ꓕꓱ ꓡꓱ ꓐꓱ ꓫꓵꓽ꓿ ꓮ ꓕꓽ ꓟꓴꓽ ꓗꓪ ꓝꓲ ꓓꓴ ꓦ ꓥ ꓠꓬ ꓪꓴ-ꓢ ꓔꓯ ꓒꓳꓹ ꓔꓳ ꓗꓷ ꓟ ꓟꓴꓽ ꓗꓪ ꓝꓲ ꓓꓴ ꓠꓲꓽ ꓑꓶꓸ ꓡꓰ ꓟ ꓕꓱ ꓕꓲ ꓜꓴˍ ꓟꓲ ꓦ ꓥ ꓪ ꓫꓵꓽ꓿ ꓮ ꓕꓯ ꓦ ꓥ ꓟ ꓑꓶꓸ ꓓꓴ ꓠꓬꓲ ꓪꓽ ꓠꓬ ꓓꓵꓽ ꓙ ꓒꓳꓹ ꓡꓰ ꓡ ꓟꓽ ꓠ꓿ ꓟꓽ ꓥ ꓠꓬ ꓢ-ꓓꓯ ꓠꓬ ꓗꓷ ꓓꓵꓽ ꓙ ꓒꓳꓹ ꓡꓰ ꓡ ꓠꓲꓹ ꓫꓵˍ ꓡ ꓥ꓿ ꓬꓲ ꓠꓬ ꓛꓬꓽ ꓟꓵˍ ꓙꓰ ꓠꓲꓹ ꓟ ꓫꓵꓻ ꓢꓲ ꓠꓬ ꓟꓶ ꓡ ꓞꓳ ꓔꓯ ꓪꓴꓸ ꓔꓬ ꓫꓵꓽ꓿ ꓮ ꓕꓯ ꓬꓲ ꓖꓪ ꓫꓸ ꓙꓵ ꓠ ꓗꓹ ꓟ ꓬꓲ ꓢꓷꓸ ꓫꓵꓽ꓿ ꓮ ꓕꓯ ꓠꓬ ꓮ ꓡꓲ ꓥ ꓟꓲ ꓬꓲ ꓗꓳ ꓓꓱꓽ ꓟꓽ ꓙꓳˍ ꓟꓲ ꓬꓲ ꓦ ꓓꓰꓽ ꓥ ꓐꓯˍ ꓟꓲ ꓮꓸ ꓔꓳꓸ ꓖꓳ ꓟ ꓠꓬ ꓦ ꓓꓰꓽ ꓛꓴ ꓞꓹ ꓫꓵꓽ꓿ ꓕꓲ ꓫꓵꓽ ꓠꓬ ꓥ ꓐꓷˍ ꓥꓳ꓿ ꓮꓸ ꓔꓳꓸ ꓛꓬꓽ ꓟꓵꓽ ꓗꓪ ꓟ ꓮꓸ ꓔꓳꓸ ꓠꓬ ꓥ꓿ ꓬꓲ ꓑꓰꓹ ꓟꓽ ꓙꓳˍ ꓟꓲ ꓛꓴ ꓠꓸ ꓫꓵꓽ꓿ ꓖꓳ ꓕꓯ ꓡꓰ ꓬꓲ ꓝꓴꓲ ꓬꓰ ꓗꓷ ꓕꓲ ꓠꓬꓲ ꓗꓪ ꓐꓬ ꓡꓰ ꓔꓯ ꓠꓬ ꓪꓴ-ꓢ ꓔꓯ ꓗꓪ ꓚꓬꓴ ꓖꓼ ꓩꓴ ꓗꓷ ꓕꓯ ꓠꓯ ꓞꓲ ꓟ ꓗꓪ ꓔꓬ ꓝꓲˍ ꓥ ꓐꓯ ꓫꓵꓽ꓿ ꓠꓯ ꓞꓲ ꓟ ꓬꓲ ꓢꓲ ꓒꓽ ꓘꓶꓽ ꓖꓳ ꓡꓯ ꓬꓲ ꓐꓯ ꓬꓲ ꓐꓱ ꓶ ꓟ ꓖꓴ ꓣꓳ꓿ ꓮ ꓡꓲ ꓟꓲ ꓟꓲ ꓠꓯ ꓕꓱ ꓕꓲ ꓡꓶꓸ ꓟ ꓙꓳˍ ꓢꓲ ꓟ ꓑꓶꓸ ꓓꓴ ꓬꓲ ꓠꓯ ꓟꓲ ꓠꓯ ꓕꓱ ꓟ ꓗꓪ ꓬꓲ ꓟꓯꓼ ꓪꓴꓸ ꓠꓬꓲ ꓫꓵꓽ꓿ ꓮ ꓕꓽ ꓬꓲ ꓔꓯ ꓗꓪ ꓕꓲ ꓞꓲꓼ ꓕꓲ ꓑ ꓐꓱ ꓠꓽ ꓟ ꓦꓬꓼ ꓠꓬꓲ ꓟ ꓟꓲ ꓟꓽ ꓛꓲ ꓡ ꓢꓲ ꓬꓲ꓿ ꓮ ꓕꓽ ꓛꓲ ꓡ ꓕꓽ ꓬꓲ ꓠꓬ ꓖꓳ ꓗꓪ ꓟꓽ ꓙꓰ ꓟꓽ ꓓ ꓗꓷ ꓡꓰ ꓟ ꓑꓶꓸ ꓓꓴ ꓬꓲ ꓟꓯꓼ ꓟ ꓗꓶꓸ ꓧꓪ ꓠꓬ ꓠꓬꓲ ꓠꓬꓲ ꓡ ꓞꓳ ꓗꓳ ꓡꓳ ꓗꓪ ꓬꓲ ꓐꓲ ꓕꓲ ꓪꓺꓼ ꓙꓰ ꓢꓴ ꓬꓲ ꓟꓯꓼ ꓟꓯꓸ ꓧꓪ ꓠꓬꓲ ꓬꓲ꓿ ꓫꓵꓻ ꓢꓲꓽ ꓒ ꓡꓰ ꓙꓲˍ ꓟ ꓥ꓿ ꓫꓵꓻ ꓢꓲꓽ ꓒ ꓡꓰ ꓙꓲˍ ꓟ ꓡ ꓞꓳ ꓠꓬ ꓝꓴꓲ ꓬꓰ ꓗꓷ ꓠꓬꓲ ꓫꓵꓻ ꓢꓲꓽ ꓒ ꓡꓰ ꓙꓲˍ ꓟ ꓠꓯꓸꓼ ꓗꓪ ꓔꓬ ꓠ ꓗꓷ ꓡꓰ ꓪ ꓥ꓿ ꓮ ꓕꓯ ꓫꓵꓻ ꓢꓲꓽ ꓒ ꓟ ꓠꓲ ꓢ-ꓓꓯ ꓬꓲ ꓡꓰ ꓙꓲˍ ꓟ ꓠꓯꓸꓼ ꓗꓪ ꓔꓬ ꓢꓴ ꓠꓬ ꓡ ꓞꓳ꓿ ꓡ ꓞꓳ ꓕꓱ ꓕꓲ ꓧꓳꓽ ꓟ ꓫꓵꓻ ꓢꓲꓽ ꓒ ꓙꓲˍ ꓟ ꓠꓯꓸꓼ ꓗꓪ ꓔꓬ ꓠ ꓗꓷ ꓡꓰ ꓪ꓿ ꓮꓸ ꓫꓵ ꓑꓶꓸ ꓓꓴ ꓥ꓾ ꓝꓴꓲ ꓑꓶꓸ ꓓꓴ ꓥ ꓥ꓿ ꓝꓴꓲ ꓑꓶꓸ ꓓꓴ ꓫꓵꓻ ꓢꓲꓽ ꓒ ꓡꓰ ꓙꓲˍ ꓟ ꓠꓯꓸꓼ ꓗꓪ ꓔꓬ ꓠ ꓗꓷ ꓡꓰ ꓪ꓾ ꓫꓵꓻ ꓠ ꓗꓷ ꓡꓰ ꓪ꓿ ꓖꓳ ꓡꓱ ꓠꓬꓲ ꓠꓬꓲꓸ ꓠꓬꓲ ꓣꓳ ꓞꓳ ꓢꓯꓸ ꓬꓰ ꓔꓬ ꓟꓲ ꓬꓰ-ꓢꓴ ꓔꓯ ꓟꓽ ꓘꓳ ꓣꓴ ꓔ ꓐꓷˍ ꓠꓬ ꓫꓵꓻ ꓢꓲꓽ ꓒ ꓡꓯꓼ ꓒꓯꓹ ꓠꓯꓸꓼ ꓗꓪ ꓥ ꓥ꓿ ꓮ ꓕꓯ ꓣꓳ ꓠꓬ ꓖꓳ ꓓꓱ ꓫꓵꓻ ꓠ ꓗꓹ ꓡꓳ ꓐꓯˍ ꓟꓲ ꓫꓵꓻ ꓢꓲꓽ ꓒ ꓡꓰ ꓣꓳ ꓔꓯ ꓟꓽ ꓙꓲꓽ ꓔ ꓥ꓿ ꓫꓵꓻ ꓢꓲꓽ ꓒ ꓡꓯꓼ ꓒꓯꓹ ꓗꓪ ꓟꓽ ꓔꓬ ꓐꓯ ꓫꓵꓽ ꓥ꓿ ꓮ ꓕꓯ ꓣꓳ ꓫꓵꓻ ꓠ ꓔ ꓟ ꓠꓬ ꓪꓴ-ꓢ ꓡꓰ ꓠꓱꓸ ꓦꓱꓽ ꓕꓱ ꓟ ꓠꓬ ꓟꓲ ꓠꓯ ꓗꓪ ꓬꓲꓼ ꓙꓰ ꓠ ꓗꓹ ꓥ ꓐꓯˍ ꓟ ꓙꓱꓽ ꓘꓶꓽ ꓖꓳ ꓕꓲ ꓟ ꓠꓯꓸꓼ ꓗꓪ ꓔꓬ ꓢꓰꓽ ꓟ ꓑꓶꓸ ꓓꓴ ꓦ ꓡꓱˍ ꓟꓲ ꓫꓵꓻ ꓠ ꓗꓹ ꓫꓵꓽ꓿ ꓮ ꓕꓯ ꓒꓵꓽ ꓒ ꓐꓴ ꓝꓴꓲ ꓬꓰ ꓗꓷ ꓟ ꓡꓲ ꓐꓰ ꓣꓳꓽ ꓟꓲ ꓡꓰ ꓫꓵꓻ ꓠ ꓗꓹ ꓫꓵꓽ꓿ ꓖꓳ ꓡꓱ ꓕꓯ ꓠꓬ ꓕꓲ ꓧꓪꓸ ꓫꓵꓻ ꓗꓷ ꓕꓯ ꓠꓬ ꓬꓰ-ꓢꓴ ꓔꓯ ꓦ ꓡꓱ ꓢꓲ ꓫꓵꓻ ꓗꓷ ꓐꓷˍ ꓠꓬ ꓝꓮꓲ ꓕꓲ ꓧꓪꓸ ꓫꓵꓻ ꓟꓽ ꓛꓵꓳ꓿ ꓫꓵꓻ ꓢꓲꓽ ꓒ ꓐꓰ ꓕꓲ ꓪꓺꓼ ꓔꓬ ꓟꓽ ꓛꓵꓳ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓦ ꓡꓱ ꓢꓲ ꓫꓵꓻ ꓢꓴ ꓐꓴ ꓠꓬ ꓪꓴ-ꓢ ꓔꓯ ꓗꓪ ꓙꓰˍ꓿ ꓟꓽ ꓦ ꓡꓱ ꓢꓲ ꓫꓵꓻ ꓢꓴ ꓠꓬ ꓫꓵꓻ ꓢꓲꓽ ꓒ ꓡꓯꓼ ꓒꓯꓹ ꓗꓪ ꓔꓬ꓿ ꓢꓯꓸ ꓔꓯꓹ ꓡꓰ ꓫꓵꓻ ꓢꓲꓽ ꓒ ꓡꓯꓼ ꓒꓯꓹ ꓗꓪ꓾ ꓫꓵꓻ ꓡꓰ ꓫꓵꓻ ꓢꓲꓽ ꓒ ꓡꓯꓼ ꓒꓯꓹ ꓗꓪ꓿ ꓟꓽ ꓦ ꓡꓱ ꓢꓴ ꓠꓬ ꓕꓱ ꓡꓱ ꓗꓹ ꓥ ꓥ꓿ ꓖꓳ ꓡꓱ ꓠꓬꓲ ꓡ ꓞꓳ ꓠꓬ ꓫꓵꓻ ꓠ ꓗꓹ ꓟ ꓑꓶꓸ ꓓꓴ ꓫꓵꓻ ꓟ ꓡꓰ ꓙꓲꓽ ꓟ ꓠꓯꓸꓼ ꓗꓪ ꓔꓬ ꓕꓯ ꓡꓲꓹ ꓗꓷ ꓟꓽ ꓓ ꓠꓬꓲ ꓬꓲ ꓖꓳꓽ ꓠꓯꓸꓼ ꓗꓪ ꓢꓯꓸ ꓔꓬ ꓠ ꓗꓷ ꓡꓰꓳ ꓕꓱ ꓡꓱ ꓐꓯˍ ꓥ꓿ ꓬꓰ-ꓢꓴ ꓔꓯ ꓟꓽ ꓢꓷꓸ ꓢꓴ ꓠꓬ ꓣꓳ ꓟ ꓟꓽ ꓥ ꓦꓲ-ꓐꓬꓱ 2 ꓕꓱ 15 ꓗꓪ ꓥ꓿ ꓫꓵꓻ ꓟ ꓡꓰ ꓞꓳ ꓤ ꓔꓯ ꓙꓲꓽ ꓔꓬ ꓠꓬꓲ ꓮꓽ ꓟ ꓟꓲ ꓫꓵꓻ ꓙꓳˍ ꓥ ꓙꓳ꓿ ꓫꓵꓻ ꓟ ꓔꓯ ꓙꓳ ꓟꓽ ꓙꓳ꓿ ꓙꓳˍ ꓥ ꓥ꓿ ꓕꓲ ꓐꓱ ꓠꓬ ꓫꓵꓻ ꓡ ꓓꓴ ꓟ ꓔꓯ ꓓꓵꓽ ꓙ ꓠꓲꓹ ꓢꓲ ꓠꓲꓹ ꓫꓵ ꓠꓲꓹ ꓫꓵ ꓥ꓿ ꓚꓽ ꓚꓽ ꓐꓯ ꓫꓵ ꓟꓽ ꓑꓶꓸ ꓥ꓿ ꓟꓴꓽ ꓖꓪ ꓖꓪ ꓒ ꓕꓲ ꓟ ꓖꓪ ꓟ ꓡꓰ ꓮꓽ ꓟ ꓟꓲ ꓫꓵꓻ ꓠꓲꓹ ꓫꓵˍ ꓙꓳ꓿ ꓮ ꓖꓶ ꓠꓬꓲꓸ ꓟꓲ ꓘꓶꓽ ꓚ ꓠꓽ ꓟꓽ ꓫꓵꓻ ꓙꓳ ꓥ꓿ ꓫꓵꓻ ꓝꓲꓸ ꓟ ꓫꓵꓻ ꓫꓵꓻ ꓟꓽ ꓑꓶꓸ꓿ ꓮꓸ ꓫꓵ ꓑꓶꓸ ꓓꓴ ꓫꓵꓻ ꓙꓳˍ ꓥ꓿ ꓫꓵꓻ ꓟ ꓔꓯ ꓙꓳˍ꓿ ꓫꓵꓻ ꓙꓳˍ ꓥ ꓐꓯ ꓫꓵꓽ ꓥ꓾ ꓫꓵꓻ ꓟꓽ ꓑꓶꓸ ꓫꓵꓽ꓿ ꓫꓵꓻ ꓟ ꓔꓯ ꓮꓽ ꓟ ꓖꓶ ꓙꓳ꓾ ꓫꓵꓻ ꓟ ꓔꓯ ꓮꓽ ꓟ ꓙꓳ꓾ ꓟꓽ ꓦ ꓡꓱ ꓢꓴ ꓪ ꓪ ꓜꓲ ꓙꓳ꓿ ꓮꓸ ꓫꓵ ꓑꓶꓸ ꓓꓴ ꓙꓳˍ ꓥ꓿ ꓫꓵꓻ ꓗꓷ ꓗꓸ ꓠꓯꓸ ꓞꓳ ꓤ ꓠꓬ ꓡꓰ ꓗꓷ ꓡꓰ꓿ ꓫꓵꓻ ꓗꓷ ꓠꓬ ꓟꓸ ꓟꓲ ꓗꓪ ꓐꓯ ꓔꓯ ꓐꓯ ꓟꓴ ꓗꓪ ꓓꓵꓽ ꓡꓰ ꓠꓬꓲ꓿ ꓫꓵꓻ ꓗꓷ ꓢꓴ ꓠꓬ ꓐꓯ ꓟꓴ ꓘꓶꓽ ꓟ ꓔꓯ ꓡꓳꓸ ꓠꓬꓹ ꓓꓴ ꓕꓲ ꓫꓵꓽ ꓕꓲ ꓙꓳˍ ꓫꓵꓽ꓿ ꓓꓵꓽ ꓙ ꓒꓳꓹ ꓡꓰ ꓡ ꓟꓽ ꓠꓺꓳ꓿ ꓖꓳ ꓡꓱ ꓠꓬꓲ ꓙꓳˍ ꓥ ꓙꓳ ꓥ꓿ ꓦꓲ-ꓐꓲ-ꓣꓳ 4 ꓕꓱ 13꓾ ꓕꓲ ꓡꓱꓽ 15 ꓕꓱ 56꓿ ꓖꓳ ꓡꓱ ꓠꓬꓲ ꓫꓵꓻ ꓟ ꓠꓬ ꓐꓯ ꓟꓴ ꓗꓪ ꓓꓵꓽ ꓡꓰ ꓐꓯ ꓕꓯ ꓐꓯ ꓟꓴ ꓘꓶꓽ ꓟ ꓗꓪ ꓙꓰ ꓠꓽ ꓟ ꓡꓳꓸ ꓔꓬ ꓫꓵꓽ ꓥ ꓥ꓿ ꓮ ꓕꓯ ꓖꓳ ꓓꓱ ꓫꓵꓻ ꓟ ꓠꓬ ꓧꓪꓽ ꓖꓳ ꓓꓱ ꓡꓳꓹ ꓬꓰ ꓟ ꓠꓬ ꓐꓯ ꓟꓴ ꓘꓶꓽ ꓟ ꓪꓴꓸ ꓔꓴˍ ꓟ ꓐꓯ ꓛꓲ ꓥ꓿ ꓝꓴꓲ ꓑꓶꓸ ꓓꓴ ꓐꓯ ꓟꓴ ꓘꓶꓽ ꓟ ꓪꓴꓸ ꓔꓴˍ ꓟ ꓖꓳ ꓗꓸ ꓠꓯꓸ ꓠꓬ ꓬꓲ ꓟꓶꓽ ꓗꓪ ꓠꓬ ꓐꓯ ꓟꓴ ꓘꓶꓽ ꓕꓲ ꓓꓽ ꓟ ꓗꓪ ꓙꓰ ꓠ ꓗꓷ ꓡꓰ ꓥꓳ ꓥ꓿ ꓖꓳ ꓡꓱ ꓠꓬꓲ ꓙꓳˍ ꓥ ꓙꓳ ꓥ꓿ ꓫꓵꓻ ꓢꓲꓽ ꓒ ꓠꓬ ꓫꓵꓻˍ ꓟ ꓡꓰ ꓙꓲˍ ꓟ ꓡꓰ ꓐꓰ ꓗꓹ ꓥ ꓥ꓿ ꓫꓵꓻˍ ꓟ ꓡꓰ ꓙꓲˍ ꓟ ꓠꓬ ꓢ-ꓓꓯ ꓑꓶꓸ ꓓꓴ ꓥ ꓥ꓿ ꓢ-ꓓꓯ ꓑꓶꓸ ꓓꓴ ꓫꓵꓻˍ ꓟ ꓡꓰ ꓣꓳ ꓔꓯ ꓙꓲꓽ ꓡꓳ꓿ ꓖꓳ ꓡꓱ ꓠꓬ ꓢ-ꓓꓯ ꓠꓬ ꓫꓵꓻˍ ꓟ ꓕꓱ ꓟ ꓔꓯ ꓜꓱꓽ ꓢꓲ ꓠꓬꓲ ꓟꓲ ꓠꓯ ꓞꓳ ꓤ ꓔꓯ ꓙꓲꓽ ꓠꓬ ꓥ ꓥ꓿ ꓟꓳꓸ ꓖꓶ ꓓꓴ 20 ꓕꓱ 14 ꓥ꓿ ꓟꓳꓸ ꓖꓶ ꓓꓴ 20 ꓕꓱ 14 ꓗꓪ ꓐꓯˍ ꓕꓯ ꓫꓵꓻˍ ꓟ ꓡꓰ ꓙꓲˍ ꓟ ꓠꓬ ꓢ-ꓓꓯ ꓑꓶꓸ ꓓꓴ ꓥ ꓕꓯ ꓠꓬ ꓢ-ꓓꓯ ꓔꓯ ꓧꓪꓸ ꓡꓰˍ ꓟ ꓕꓲ ꓠꓬꓲ ꓙꓳˍ ꓠꓬꓲ꓿ ꓫꓵꓻ ꓢꓲꓽ ꓒ ꓔꓯ ꓧꓪꓸ ꓡꓰˍ ꓟ ꓥ꓿ ꓫꓵꓻ ꓢꓲꓽ ꓒ ꓔꓯ ꓧꓪꓸ ꓡꓰˍ ꓟ ꓠꓬ ꓮ ꓡꓲ ꓕꓯ ꓥ꓿ ꓙꓲ-ꓢꓴ ꓡ ꓢꓲ ꓠꓬꓲ ꓫꓵꓻ ꓢꓴ ꓐꓴ ꓮꓽ ꓙꓵ ꓢꓯꓸ ꓡ ꓕꓲ ꓠꓬꓲ ꓟ ꓥ ꓥ꓿ ꓫꓵꓻ ꓗꓷ ꓢꓴ ꓐꓴ ꓮꓽ ꓙꓵ ꓢꓯꓸ ꓡ ꓕꓯ ꓫꓵꓻ ꓢꓲꓽ ꓒ ꓠꓬ ꓓꓳꓽ ꓡꓰ ꓟ ꓡꓰ ꓥꓳ ꓥ꓿ ꓙꓲ-ꓢꓴ ꓠꓬꓲꓽ ꓧꓪꓸ ꓕꓲ ꓧꓪꓸ ꓡ ꓢꓲ ꓫꓵꓻ ꓢꓴ ꓐꓴ ꓢꓯꓸ ꓡ ꓕꓯ ꓫꓵꓻ ꓢꓲꓽ ꓒ ꓔꓯ ꓧꓪꓸ ꓡꓰꓳ ꓕꓱ ꓡꓱ ꓐꓯ ꓫꓵꓽ ꓥ ꓥ꓿ ꓕꓲ ꓡꓱ 15 ꓕꓱ 51 ꓐꓰ 52 ꓗꓪ ꓐꓯˍ ꓕꓯ ꓬꓰ-ꓢꓴ ꓠꓬꓲꓽ ꓧꓪꓸ ꓕꓲ ꓧꓪꓸ ꓡ ꓢꓲ ꓠꓬꓲ ꓫꓵꓻ ꓢꓴ ꓐꓴ ꓢꓯꓸ ꓡ ꓕꓯ ꓫꓵꓻ ꓟꓽ ꓗꓴꓸ ꓟ ꓑꓶꓸ ꓡꓰꓳ ꓓꓴ ꓥ꓿ ꓕꓱ ꓟ ꓠꓬ ꓙꓲ-ꓢꓴ ꓡ ꓕꓯ ꓥꓳ ꓕꓱ ꓡꓱ ꓐꓯ ꓫꓵꓽ ꓥꓳ ꓥ꓿ ꓫꓵꓻ ꓢꓲꓽ ꓒ ꓔꓯ ꓧꓪꓸ ꓡꓰ ꓟ ꓠꓬ ꓬꓰ-ꓢꓴ ꓡ ꓕꓯ ꓥꓳ꓿ ꓧꓪꓸ ꓡꓰ ꓟ ꓠꓬ ꓧꓪꓸ ꓡꓰ ꓪꓴꓸ ꓔꓴ ꓗꓷꓳ ꓥ꓿ ꓡꓯꓼ ꓐꓳ ꓔꓶꓸ ꓓꓴ ꓗꓪ ꓐꓰ ꓫꓵꓻ ꓢꓲꓽ ꓒ ꓔꓯ ꓧꓪꓸ ꓡꓰ ꓪꓴꓸ ꓔꓴ ꓗꓷꓳ꓿ ꓖꓳ ꓡꓱ ꓟꓬ ꓟꓶ ꓫꓵꓻ ꓢꓲꓽ ꓒ ꓕꓱ ꓟ ꓟꓲꓽ ꓬꓰ ꓔꓬ ꓢꓰꓽ꓿ ꓖꓳ ꓡꓱ ꓟꓲ ꓬꓰ-ꓢꓴ ꓝꓮꓲ ꓕꓲ ꓧꓪꓸ ꓡ ꓕꓯ ꓠꓬ ꓫꓵꓻ ꓢꓲꓽ ꓒ ꓬꓲ ꓟꓲꓽ ꓬꓰ ꓟ ꓖꓴ ꓡꓰꓳ ꓥ꓿ ꓬꓰ ꓟꓽ ꓐ ꓡꓳ꓿ ꓫꓵꓻ ꓢꓴ ꓢꓯꓸ ꓡ ꓥꓳ ꓥ꓿ ꓫꓵꓻ ꓢꓴ ꓮꓽ ꓙꓵ ꓢꓯꓸ ꓡ ꓥꓳ꓿ ꓕꓲ ꓡꓱ 15 51 ꓗꓪ ꓐꓰ 52 ꓗꓪ ꓕꓱ ꓡꓱ ꓐꓯ ꓔ ꓥ꓿ ꓮ ꓕꓯ ꓢꓯꓸ ꓡ ꓗꓷ ꓕꓯ ꓫꓵꓻ ꓟꓽ ꓗꓴꓸ ꓥ꓿ ꓫꓵꓻ ꓟꓽ ꓗꓴꓸ ꓟ ꓑꓶꓸ ꓡꓰꓳ ꓥ꓿ ꓕꓱ ꓡꓱ ꓖꓳ ꓑꓳꓸ ꓫꓵꓻ ꓟꓽ ꓗꓴꓸ ꓡꓰꓳ ꓐꓯ ꓫꓵꓽ ꓥ꓿ ꓕꓯ ꓫꓵꓻ ꓢꓲꓽ ꓒ ꓠꓬ ꓮ ꓡꓲ ꓟꓲ ꓬꓰ ꓟꓽ ꓐ ꓡꓳ꓿ ꓬꓰ-ꓢꓴ ꓔꓯ ꓙꓲ ꓢꓲ ꓢꓯꓸ ꓡ ꓢꓴ ꓕꓲ ꓧꓳꓽ ꓟ ꓔꓯ ꓬꓲ ꓮ ꓡꓲ ꓬꓰ ꓟꓽ ꓐ ꓡꓳ ꓥ꓿ ꓖꓳ ꓡꓱ ꓠꓬꓲ ꓕꓲ ꓡꓱ 15 ꓕꓱ ꓥ꓾ 54 55 ꓗꓪ ꓢꓯꓸ ꓟ ꓡꓰ ꓫꓵꓻˍ ꓟ ꓔꓯ ꓖꓳ ꓓꓵꓽ ꓡꓰꓳ ꓕꓱ ꓡꓱ ꓐꓯˍ ꓥ꓿ ꓢꓯꓸ ꓟ ꓡꓰ ꓫꓵꓻˍ ꓟ ꓔꓯ ꓖꓳ ꓓꓵꓽ ꓡꓰꓳ ꓕꓱ ꓡꓱ ꓐꓯˍ ꓕꓯ ꓢꓯꓸ ꓟ ꓡꓰ ꓧꓪꓸ ꓡꓰꓳ ꓐꓯ ꓫꓵꓽ ꓥꓳ ꓥ꓿ ꓠꓬꓲ ꓓꓴ ꓙꓳˍ ꓟꓽ ꓙꓳ ꓐꓷˍ ꓠꓬ ꓕ ꓠꓽ ꓔ ꓥꓳ ꓥ꓿